ꓮꓽ ꓙꓵ ꓢꓴ ꓧꓪ ꓧꓪ꓿ ꓪꓴ-ꓢ ꓡꓰ ꓣꓳ ꓔꓯ ꓢꓯꓸ ꓔꓯ ꓝꓸ ꓠꓬꓲ ꓪꓴ-ꓢ ꓔꓯ ꓫꓸ ꓟꓳ ꓐꓯˍ ꓟ ꓓꓰꓽ ꓥ ꓪ꓿ ꓠꓬꓲ ꓟꓲ ꓕꓱ ꓕꓲ ꓙꓵꓹ ꓗꓪ ꓥ ꓟꓲ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓹ ꓕꓱ ꓡꓱ ꓘꓳ ꓣꓴ ꓟꓶ ꓡꓰˍ ꓟ ꓡꓰ ꓐꓰ ꓕꓲ ꓡꓰ ꓟꓶꓽ ꓞꓹ ꓞꓹ ꓥ ꓟꓲ ꓬꓲꓼ ꓟꓶ ꓕꓳ ꓔ ꓥ ꓟꓲ ꓮ ꓡꓲ ꓖꓶ ꓠꓲ ꓫꓵꓻ ꓙꓳ ꓓꓰ ꓠꓲ ꓢꓯꓼ ꓕꓵꓼ ꓢꓯꓼ ꓩꓴ ꓢꓲ ꓠꓲ ꓪꓴ-ꓢ ꓐꓯ ꓘꓶꓽ ꓦ ꓜꓽ ꓓꓴ ꓕꓱ ꓟ ꓜꓽ ꓙꓰ ꓓꓴ ꓬꓰ ꓡꓯ꓿ ꓬꓲ ꓚꓰ ꓪꓴꓸ 19 ꓕꓱ 17 ꓝꓲꓹ ꓗꓪ ꓐꓰ ꓪꓴꓸ ꓔꓴ ꓙꓰ ꓡꓯ꓿ ꓬꓲ ꓚꓰ ꓬꓲ ꓪꓴꓸ 19 ꓕꓱ 17 ꓝꓲꓹ ꓗꓪ ꓕꓱ ꓡꓱ ꓐꓳ ꓔ ꓡꓳ꓿ 19 ꓕꓱ 17 ꓝꓲꓹ ꓗꓪ ꓬꓲ ꓪꓽ ꓔꓯ ꓧꓳꓽ ꓓꓳ ꓡ ꓗꓷ ꓠꓬ ꓟꓴꓽ ꓗꓪ ꓝꓲ ꓓꓴ ꓕꓲ ꓣꓳ ꓡꓰ ꓠꓴ ꓪꓽ ꓟꓽ ꓫꓵ ꓠꓹ ꓟ ꓔꓲꓸ ꓒꓳꓹ ꓕꓽ ꓡꓳꓸ꓿ ꓓꓲ ꓟꓵꓽ ꓮ ꓡꓲ ꓗꓪˍ ꓟꓲ ꓕꓽ ꓠꓽ ꓪꓽ ꓚꓲ ꓗꓪ ꓛꓰꓹ ꓙꓰ ꓐꓯ ꓖꓶˍ ꓡꓳ꓿ ꓠꓬꓲꓸ ꓟꓲ ꓪꓴ-ꓢ ꓦꓶꓻ ꓠꓲꓹ ꓗꓪ ꓐꓰ ꓡꓲ ꓖꓰ ꓚꓱꓹ ꓮ ꓡꓲ ꓐꓰ ꓢꓲ ꓡꓲ ꓙꓰˍ ꓡ ꓐꓯˍ ꓟ ꓗꓪ ꓐꓰ ꓥꓪꓽ ꓘꓶꓽ ꓛꓲ ꓙꓻ ꓡꓯꓽ ꓘꓳ ꓓꓴ ꓥ ꓪ꓿ ꓪꓴ-ꓢ ꓦꓶꓻ ꓠꓲꓹ ꓐꓯˍ ꓟ ꓠꓬ ꓛꓬꓼ ꓟꓵˍ ꓔꓳꓸ꓾ ꓛꓬꓼ ꓟꓵˍ ꓔꓳꓸ ꓗꓪ ꓐꓰ ꓡꓲ ꓖꓰ ꓚꓱꓹ ꓐꓯ ꓠꓲꓹ ꓫꓵˍ ꓟ ꓥꓳ꓿ ꓪꓴ-ꓢ ꓑ ꓦꓶ ꓡ ꓠꓬ ꓛꓬꓼ ꓟꓵˍ ꓔꓳꓸ ꓠꓬ ꓬꓲ ꓘꓳꓼ ꓵ ꓟꓽ ꓠ꓾ ꓮ ꓕꓯ ꓥ ꓟꓲ ꓕꓲ ꓞꓲꓼ ꓕꓲ ꓑ ꓫꓸ ꓙꓵˍ ꓟ ꓥꓳ꓿ ꓖꓳ ꓡꓱ ꓠꓬꓲ ꓖꓳ ꓗꓪ ꓐꓰ ꓡꓲ ꓖꓰ ꓚꓱꓹ꓾ ꓖꓳ ꓗꓪ ꓟꓽ ꓓꓵꓽ ꓡꓰ ꓚꓱꓹ ꓔꓯꓹ ꓟꓳꓸ ꓡꓳꓸ ꓠꓬ ꓕꓯ ꓬꓲ ꓪꓴꓸ ꓕꓲ ꓘꓶꓽ ꓗꓪ ꓟꓸ ꓩꓴ ꓡ ꓟ ꓠꓬ ꓔꓲꓸ ꓒꓳꓹ ꓕꓽ ꓡꓳꓸ ꓐꓰ ꓟꓸ ꓩꓴ ꓡ ꓥ꓿ ꓕꓱ ꓟ ꓠꓬ ꓢꓳ-ꓓꓳ-ꓟ ꓐꓰ ꓳ-ꓟꓷ-ꓡ ꓡꓳ ꓒꓱ ꓗꓪ ꓟꓴꓽ ꓗꓪ ꓝꓲ ꓓꓴ ꓡꓰ ꓟꓸ ꓩꓴˍ ꓟ ꓐꓯ ꓘꓶꓽ ꓥ꓿ ꓡꓳ-ꓔꓷ ꓕꓲ ꓦꓲ ꓔꓯ ꓬꓲ ꓟꓲꓽ ꓠꓬꓲꓽ ꓫꓵꓸ ꓡꓳ-ꓔꓷˍ ꓐꓰ ꓬꓲ ꓦꓲ ꓢꓲ ꓟ ꓬꓲ ꓪꓽ ꓡꓲ ꓟꓸ ꓡ ꓔꓯ ꓟꓸ ꓩꓴˍ ꓥ꓿ ꓔꓲꓸ ꓒꓳꓹ ꓕꓽ ꓡꓳ꓾ ꓗꓸ ꓠꓯꓸ ꓢꓲ ꓡꓯꓼ ꓟꓲꓹ ꓕꓽ ꓫꓳ꓾ ꓟꓲꓸ ꓛꓬ ꓙꓰ ꓐꓯˍ ꓟ ꓬꓲ ꓟꓸ ꓟꓲꓽ ꓥ ꓪ꓿ ꓕꓱ ꓡꓱ ꓗꓷ ꓡꓰˍ ꓕꓯ ꓡꓳ-ꓔꓷ ꓤ ꓟꓶ ꓕꓱ ꓟ ꓠꓽ ꓠꓲ ꓔꓲꓸ ꓒꓳꓹ ꓡꓳꓸ ꓗꓷ ꓟ ꓑꓶꓸ ꓓꓴ ꓢꓯꓸ ꓔꓬ ꓟꓽ ꓪ꓿ ꓪꓴ-ꓢ ꓦꓶꓻ ꓠꓲꓹ ꓮꓸ ꓔꓳꓸ ꓞꓹ ꓢꓯꓼ ꓡꓰ ꓬꓳ ꓗꓪ ꓞꓼ ꓐꓳ ꓬꓰ ꓘꓴˍ ꓡꓰ ꓐꓰ ꓔꓳꓹ ꓬꓲ ꓪ ꓐꓯˍ ꓟ ꓣꓳ ꓢꓷꓸ ꓓꓴ ꓟ ꓥ ꓪ꓿ ꓔꓲꓸ ꓒꓳꓹ ꓕꓽ ꓡꓳꓸ ꓐꓯˍ ꓟ ꓗꓪ ꓐꓰ ꓙꓻ ꓡꓯꓽ ꓘꓳˍ ꓕꓯ ꓑ ꓫꓬꓼ ꓵ 11 ꓕꓱ 5 ꓝꓲꓹ ꓗꓪ꓾ ꓑ ꓫꓬꓼ ꓵ 11 ꓕꓱ 5 ꓝꓲꓹ ꓗꓪ ꓕꓱ ꓡꓱ ꓐꓳ ꓔ ꓡꓳ꓿ 4 ꓝꓲꓸ ꓗꓪ ꓐꓰ ꓵ ꓠꓲ ꓬꓲ-ꓢꓷ-ꓡꓰ ꓡ ꓞꓳ ꓔꓯ ꓛꓳ ꓞꓹ ꓟ ꓐꓶꓽ ꓒ ꓐꓴ ꓠꓬ ꓧꓪꓽ ꓗꓪꓸ ꓔꓴ ꓡ ꓡꓳ꓿ ꓬꓲ-ꓢꓷ-ꓡꓰ ꓐꓴˍ ꓟꓲ ꓖꓳ-ꓟ ꓡꓰ ꓐꓰ ꓧꓪꓽ ꓗꓪ ꓔꓴ ꓡ ꓢꓲ ꓥꓪ ꓠꓴꓽ ꓧꓪꓽ ꓗꓪ ꓠꓬꓲ ꓟꓽ ꓓꓻꓳ ꓐꓯ ꓢꓲ ꓥꓴ ꓔꓴ ꓡ ꓡꓳ꓿ ꓬꓲ-ꓙꓲ ꓟꓵꓽ ꓗꓪ ꓠꓬ ꓬꓲ ꓒꓵꓽ ꓐꓶꓹ ꓟꓽ ꓛꓵ ꓛꓵ ꓥꓪ ꓧꓪꓽ ꓜꓽ ꓗꓷ ꓟ ꓐꓰ ꓮꓽ ꓑꓴ ꓒꓵꓽ ꓜꓲꓼ ꓘꓪꓽ ꓢꓱ ꓘꓪꓽ ꓢꓱ ꓑꓬ ꓡꓰˍ ꓐꓰ ꓘꓪꓽ ꓢꓱ ꓑꓳ ꓡꓯ ꓜꓽ ꓗꓷ ꓟ ꓔꓯˍ ꓟꓲ ꓓꓵꓽ ꓙꓽ ꓛꓲ ꓡꓺꓳ꓿ ꓮ ꓟꓶ ꓕꓱ ꓟ ꓠꓬ ꓟ-ꓠ ꓕꓲ ꓫꓵꓸˍ ꓡꓰ ꓙꓳˍ ꓠꓬꓲ ꓜꓽ ꓠꓲꓹ ꓶꓻ ꓠꓲ ꓟꓽ ꓓ ꓪ ꓐꓯꓳ꓿ ꓔꓲ ꓒꓳꓹ ꓡꓳꓸ ꓢꓴ ꓠꓬ ꓬꓲ-ꓢꓷ-ꓡꓰ ꓡ ꓞꓳ ꓥ ꓡꓳ꓿ ꓬꓲ-ꓢꓷ-ꓡꓰ ꓡ ꓞꓳ ꓠꓬ ꓞꓳ ꓑꓸ ꓜꓲˍ ꓡꓰ ꓐꓽ ꓥꓶꓹ ꓙꓵꓽ ꓘꓴˍ ꓟ 20 ꓘꓳꓼ ꓗ ꓑꓳꓸ ꓟ 20 ꓘꓳꓼˍ ꓐꓰ 50 ꓘꓳꓼ ꓠꓬꓲꓽ ꓗꓳ ꓚꓸˍ ꓟ ꓠꓬ ꓛꓳꓽ ꓫꓬꓹ ꓟꓽ ꓞꓲ ꓞꓲ ꓜꓽ ꓟꓶ ꓜꓽ ꓜꓽ ꓠꓱˍ 19 ꓘꓳꓼ ꓟ ꓔꓯ ꓡꓰ ꓟꓽ ꓢꓪꓸ ꓦ ꓪ꓿ ꓕꓱ ꓫꓵꓽ ꓠꓽ ꓐꓯ ꓡꓰ ꓐꓯ ꓖꓴ ꓟꓽ ꓓ꓿ ꓛꓳꓽ ꓫꓬꓹ ꓟꓽ ꓞꓲ ꓧꓳꓽ ꓓꓳ ꓡ ꓪ꓿ ꓖꓳ ꓡꓱ ꓥ ꓟꓲ ꓪꓴ-ꓢ ꓡꓰ ꓐꓯˍ ꓟ ꓡꓰ ꓐꓰ ꓟꓲꓽ ꓕꓯꓽ ꓢꓲ ꓗꓪ ꓙꓰ ꓠꓹ ꓟ ꓔꓶ ꓙꓱꓼ ꓗꓪ ꓘꓷ-ꓠ ꓟꓵꓽ ꓐꓬꓽ ꓬꓰ ꓓꓳˍ ꓟ ꓟꓵꓽ ꓮꓸ ꓚꓵ ꓓꓳˍ ꓟ ꓟꓵꓽ ꓙꓳ ꓢ ꓗꓹ ꓛꓲˍ ꓟ ꓟꓵꓽ ꓗꓪ ꓧꓳꓽ ꓙꓰ ꓙ ꓟꓳ ꓦ ꓥ꓿ ꓖꓳ ꓡꓱ ꓢꓲ ꓟꓳ-ꓫꓲ ꓡꓰ ꓧꓳꓽ ꓡ ꓓꓴ ꓟ ꓥꓳ꓿ ꓕꓱ ꓡꓱ ꓗꓷ ꓡꓰˍ ꓥ ꓟꓲ ꓕꓲ ꓠꓯꓼ ꓡꓰ ꓕꓲ ꓠꓯꓼ ꓟ-ꓠ ꓑꓽ ꓑꓹ ꓞꓰꓻ ꓩꓴ ꓡ꓿ ꓳꓸ ꓟ ꓣꓳ ꓤ ꓕꓲ ꓖꓼ ꓛꓴꓻ ꓠꓲꓹ ꓫꓵˍ ꓠꓴ ꓔꓯ ꓓ꓾ ꓚꓸ ꓠꓲꓹ ꓫꓵˍ ꓠꓴ ꓔꓯ ꓓ꓾ ꓡꓱꓻ ꓤ ꓠꓲꓹ ꓫꓵˍ ꓮ ꓡꓲ ꓬꓰ ꓡꓰ ꓡꓲ ꓗꓹ ꓬꓲ ꓖ ꓬꓲ ꓜꓲꓽ ꓤ ꓡꓰ ꓤ ꓕꓲ ꓖ ꓔꓳ ꓫꓵꓽ ꓟ-ꓠ ꓥ ꓪ꓿ ꓕꓲ ꓟ ꓬꓲ ꓒꓵꓽ ꓐꓶ ꓟꓽ ꓛꓲ ꓕꓲ ꓠꓯꓼ ꓡꓰ ꓕꓲ ꓠꓯꓼ ꓞꓰꓻ ꓡ ꓕꓱ ꓡꓱ ꓔꓳ꓿ ꓳꓸ ꓟ ꓔꓯ ꓤ ꓠꓲꓹ ꓶꓻ ꓠꓲ ꓟꓽ ꓓ꓿ ꓟ-ꓠ ꓑꓽ ꓑꓹ ꓕꓱ ꓟ ꓠꓬ ꓮ ꓕꓯꓽ ꓥ ꓟꓲ ꓒꓴ ꓡꓰ ꓖꓯ ꓡꓯꓼ ꓫꓵꓽ ꓟꓽ ꓙꓳ꓾ ꓠꓯ ꓠꓯ ꓫꓵꓽ ꓟꓽ ꓙꓳ꓾ ꓞꓲꓽ ꓢꓲ ꓫꓵꓽ ꓟꓽ ꓙꓳ꓾ ꓒꓴ ꓡꓰ ꓕꓲ ꓫꓵꓽ ꓟ ꓕꓲ ꓞꓰꓻ ꓓꓳ꓿ ꓣꓳ ꓖꓶ ꓬꓲ-ꓢꓷ-ꓡꓰ ꓐꓴ ꓔ ꓔꓲ ꓛꓳ ꓔꓬ ꓚꓬꓹ ꓐꓯ ꓣꓳ ꓖꓶ ꓤ ꓠꓲꓹ ꓶꓻ ꓡ ꓡꓰ ꓟꓽ ꓢꓷ꓿ ꓖꓯ ꓫꓸ ꓠꓯꓼ ꓕꓲ ꓫꓵꓽ ꓤ ꓓꓴ ꓟꓽ ꓙꓳ ꓕꓲ ꓫꓵꓽ ꓟ ꓓꓰꓽ ꓟ-ꓠ ꓔꓲ ꓟ-ꓠ ꓓꓰꓽ ꓤ ꓗ ꓡꓰ ꓐꓱ ꓬꓰ ꓖꓯ ꓮꓳ ꓟ ꓖꓶ ꓠꓲ ꓬꓲ ꓪꓽ ꓖꓶ ꓠꓲꓹ ꓠꓲꓹ ꓶꓻ ꓠ ꓔꓳ ꓫꓵꓽ ꓔꓲ ꓟꓸ ꓟꓲ ꓠꓽ ꓙꓳ ꓪꓯꓼ ꓙꓳ ꓐꓷ꓿ ꓖꓳ ꓡꓱ ꓥ ꓟꓲ ꓐꓯ ꓠꓲꓹ ꓫꓵˍ ꓟ ꓠꓬ ꓪꓴ-ꓢ ꓐꓯ ꓘꓶ ꓠꓬ ꓢꓲꓽ ꓫꓬ ꓕꓳ ꓶ ꓕꓲ ꓑꓶ ꓟ ꓓꓰꓽ ꓥꓳ꓿ ꓮꓽ ꓟ ꓚ ꓡꓰ ꓕꓲ ꓗꓪ ꓚ꓾ ꓧꓪꓽ ꓒꓴ ꓚ ꓡꓰ ꓕꓲ ꓗꓪ ꓥꓳ꓾ ꓧꓪꓽ ꓠꓯ ꓚ ꓡꓰ ꓕꓲ ꓗꓪ ꓥꓳ꓿ ꓪꓴ-ꓢ ꓤ ꓠꓱ ꓐꓴ ꓜꓽ ꓠꓹ ꓟ ꓪꓴ-ꓢ ꓐꓯ ꓘꓶ ꓠꓬ ꓬꓲ ꓕꓲ ꓑꓶꓸ ꓡꓰ ꓥ ꓡꓳ꓿ ꓬꓲ ꓒꓴ ꓬꓲ ꓠꓯ ꓟꓽ ꓙꓳ꓿ ꓮꓽ ꓙꓵ ꓡꓱꓸ ꓕꓲ ꓫꓵꓽ ꓓꓰꓽ ꓥꓳ꓿ ꓬꓲ-ꓢꓷ-ꓡꓰ ꓡ ꓞꓳ ꓜꓽˍ ꓟ ꓡꓰ ꓐꓰ ꓪꓴ-ꓢ ꓐꓯ ꓘꓶ ꓕꓱ ꓡꓱ ꓔ ꓥ ꓐꓯ ꓓꓴ ꓟ ꓟꓲ ꓚꓵꓸ ꓠꓽ ꓠ ꓔ ꓥꓳ꓿ ꓬꓲ ꓪꓽ ꓠꓬ ꓮꓸ ꓫꓵ ꓙꓲ ꓖꓴ ꓟꓽ ꓙꓳˍ ꓟ ꓮꓽ ꓑꓴ ꓮꓸ ꓒꓵ ꓘꓪꓽ ꓞꓱ ꓘꓪꓽ ꓞꓱ ꓑꓬ ꓡꓯ ꓮꓽ ꓔꓳꓸ ꓕꓲ ꓫꓵꓻ ꓟꓽ ꓥ ꓟ ꓔꓯ ꓓꓰꓽ ꓤ ꓠꓲꓹ ꓫꓵ ꓔꓬ ꓢꓯꓼ ꓙꓳ ꓡ ꓓꓴ ꓟꓽ ꓠ ꓟꓽ ꓒꓬꓽ ꓓꓴ ꓙ ꓟꓳ ꓔ ꓟ ꓟꓵꓽ ꓗꓪ ꓛꓲ ꓓꓻ ꓟ ꓟꓸ ꓠ ꓑ ꓑ ꓔꓯ ꓤ ꓠꓲꓹ ꓶꓸ ꓡꓰꓳ꓿ ꓔꓲ ꓒꓳꓽ ꓡꓳꓸ ꓔꓲ ꓒꓳꓽ ꓡꓳꓸ ꓐꓯˍ ꓟ ꓕꓱ ꓟ ꓠꓬ ꓓꓳꓹ ꓙꓰ 32 ꓕꓱ ꓗꓪ ꓓꓳꓹ ꓙꓰ ꓕꓳ ꓶ 32 ꓕꓱ ꓗꓪ ꓕꓱ ꓡꓱ ꓐꓳ ꓔ ꓡꓳ꓿ ꓕꓲ ꓞꓲ ꓟꓳ-ꓫꓲ ꓠꓬ ꓪꓽ ꓚꓲ ꓗꓪ ꓟꓶ ꓤ ꓔꓬ ꓗꓷ ꓢꓲ ꓟꓽ ꓬꓲꓼ ꓡ ꓠꓬꓲ ꓑ ꓫꓬꓼ ꓐꓴ ꓠꓬ ꓯ-ꓣꓷ ꓔꓬ ꓗꓪ ꓜꓲꓼ ꓡ ꓢꓲ ꓬꓲ-ꓙꓲ ꓟꓵꓽ ꓗꓪ ꓐꓰ ꓥꓪ ꓠꓴꓽ ꓔꓯ ꓧꓳꓽ ꓓꓳ ꓡ ꓢꓴ ꓟꓳ-ꓫꓲ ꓮ ꓡꓲ ꓗꓷ ꓡꓰˍ ꓟꓽ ꓢꓷ꓿ ꓖꓳ ꓡꓱ ꓠꓬꓲ ꓥꓪ ꓠꓴꓽ ꓐꓱ ꓔꓯ ꓧꓳꓽ ꓢꓴ ꓢꓲ ꓐꓬꓱꓽ ꓕꓲ ꓟ ꓫꓬꓹ ꓖꓶ ꓡꓯ꓿ ꓯ-ꓣꓷ ꓡꓰ ꓠꓴ ꓪꓽ ꓤ ꓟꓶ ꓤ ꓠꓱˍ ꓐꓰ ꓮꓸ ꓐꓲ ꓮꓸ ꓟꓲꓽ ꓐꓴ ꓡꓰ ꓓꓱꓼ ꓔ ꓟ ꓫꓵꓻ ꓠ ꓘꓳ ꓡꓱꓸ ꓔꓯ ꓡꓯ ꓐꓯ ꓖꓶˍ ꓡꓳ꓿ ꓖꓳ ꓕꓯ ꓑ ꓫꓬꓼ ꓐꓴ ꓠꓬ ꓬꓲ ꓪꓽ ꓓꓱꓼ ꓔ ꓟ ꓫꓵꓻ ꓠ ꓘꓳ ꓡꓱꓸ ꓗꓷ ꓢꓲ ꓯ-ꓣꓷ ꓔꓯ ꓡꓯꓼ ꓙꓱ ꓡ ꓡꓳ꓿ ꓔꓲ ꓒꓳꓽ ꓡꓳ ꓪꓴ-ꓢ ꓡꓰ ꓕꓱ ꓠꓬꓲ ꓧꓳꓽ ꓔꓬ ꓥ ꓟꓲ ꓬꓲ ꓡꓴꓽ ꓐꓱ ꓠꓲ ꓠꓬꓲꓽ ꓕꓱ ꓓꓶ ꓡ ꓝꓲˍ ꓥ ꓟꓲ ꓪꓴ-ꓢ ꓪꓽ ꓠꓬꓲ ꓠꓬꓲˍ ꓡꓰ ꓟꓴꓽ ꓡꓳ ꓠꓬ ꓟꓴ ꓗꓴꓸ ꓢ ꓘꓪ ꓠꓬ ꓮꓸ ꓔꓳꓸ ꓕꓱ ꓡꓱ ꓧꓳꓽ ꓙ ꓔꓬ ꓓꓵꓽ ꓙꓽ ꓟꓶ ꓓꓴ ꓮꓸ ꓙꓬ ꓟꓽ ꓙꓳ ꓮꓸ ꓙꓬ ꓙꓲ ꓡ ꓝꓲ ꓬꓲꓻ ꓙꓬ ꓘꓪ ꓠꓬ ꓛꓲ ꓡ ꓝꓲ ꓑ ꓕꓲ ꓗꓪ ꓔꓬ ꓢꓲ ꓢꓲ ꓠꓽ ꓪꓽ ꓚꓲ ꓗꓪ ꓟꓵꓽ ꓓꓵ ꓓꓽ ꓟꓵꓽ ꓓꓵ ꓫꓸ ꓪ ꓕꓱˍ ꓥ ꓟꓲ ꓫꓵꓻ ꓮꓸ ꓠꓬꓲꓽ ꓔꓯ ꓔꓲ ꓒꓳꓽ ꓡꓳꓸ ꓔ ꓡꓯꓼ ꓙꓳ ꓡꓯꓼ ꓫꓵ ꓡꓰ ꓪꓽ ꓙꓲꓽ ꓡꓵꓸ ꓔꓯ ꓡ ꓯ-ꓣꓷ ꓔꓯ ꓡꓯꓼ ꓙꓱ ꓗꓷ ꓢꓲ ꓠꓲ ꓥꓪ ꓠꓴꓽ ꓐꓱ ꓶ ꓪꓴ-ꓢ ꓕꓲ ꓟ ꓚꓰꓼ ꓖꓶ ꓡꓯ ꓐꓯ ꓢꓲ ꓠꓲ ꓯ-ꓣꓷ ꓠꓲ ꓚꓰꓼ ꓩꓴ ꓡ ꓠꓬ ꓫꓵꓻ ꓮꓸ ꓠꓬꓲꓽ ꓕꓲ ꓟ ꓚꓰꓼ ꓓꓳ ꓡ ꓪ꓿ ꓖꓳ ꓡꓱ ꓥ ꓟ ꓑꓶꓸ ꓓꓴ ꓫꓵꓻ ꓮꓸ ꓠꓬꓲꓽ ꓟꓲꓽ ꓙꓬ ꓗꓪ ꓪꓴꓸ ꓓꓵ ꓕꓱꓼ ꓢꓲ ꓫꓵꓻ ꓮꓸ ꓠꓬꓲꓽ ꓟꓲꓽ ꓙꓬ ꓗꓪ ꓗꓪ ꓛꓲ ꓛꓲ ꓠꓬꓲ ꓫꓱꓸ ꓖꓶ ꓔꓬ ꓥ꓿ ꓕꓲ ꓡꓲ ꓔꓲ ꓒꓳꓽ ꓡꓳꓸ ꓟ ꓑꓶꓸ ꓓꓴ ꓑ ꓫꓬꓼ ꓵ 14 ꓕꓱ 19 ꓝꓲꓸ ꓗꓪ ꓠꓬꓲꓸ ꓟꓲ ꓔꓲ ꓒꓳꓽ ꓡꓳꓸ ꓢꓴ ꓥ ꓕ ꓑꓳꓸ ꓠꓬ ꓖꓶ ꓙ ꓟꓴˍ ꓟ ꓘꓶꓸ ꓠꓽ ꓟꓵꓽ ꓟꓶ ꓟ ꓓ꓿ ꓠꓴ ꓪꓽ ꓟꓽ ꓫꓵꓻ ꓖꓳ ꓡꓱ ꓔ ꓑꓳꓸ ꓗꓸ ꓠꓯꓸ ꓢꓲ ꓗꓪ ꓤ ꓠꓱ ꓐꓴˍ ꓟꓲ ꓫꓸ ꓙꓵ ꓡꓰˍ ꓥꓳ꓿ 40 ꓘꓳꓼ ꓟꓽ ꓫꓵꓻ ꓟꓽ ꓢ 40 ꓟꓵꓽ ꓗꓪ ꓶꓻ ꓙꓳ ꓝꓲˍ ꓥꓳ꓿ ꓬꓲ-ꓙꓲ ꓟꓵꓽ ꓗꓪ ꓐꓰ ꓓꓳ ꓡ ꓟ 20 ꓘꓳꓼ ꓠꓬ 40 ꓘꓳꓼ ꓔ ꓪꓴ ꓕꓽ 60 ꓘꓳꓼ ꓗ ꓡ ꓪ꓿ ꓪꓴꓸ ꓓꓰꓽ ꓜꓴꓽ ꓟ ꓫꓵꓻ ꓢ ꓢꓲ ꓠꓲ ꓙꓳ ꓘꓶꓸ ꓠꓽ ꓟꓵꓽ ꓗꓪ ꓙꓰ ꓝꓲ ꓓꓴ ꓥ ꓐꓰ ꓪꓴ-ꓢ ꓕꓱ ꓡꓱ ꓐꓯ ꓗꓷꓳ꓿ ꓔꓲ ꓒꓳꓽ ꓡꓳꓸ ꓓꓳ ꓡ ꓟ ꓙ ꓖꓴ ꓔꓯ ꓔꓲ ꓒꓳꓽ ꓡꓳꓸ ꓢꓲ ꓠꓲ ꓕꓱ ꓡꓱ ꓚꓱꓹ ꓬꓲꓼ ꓙꓬ ꓟ ꓑꓶꓸ ꓓꓴ ꓕꓱ ꓡꓱ ꓔ꓿ ꓠꓬꓲꓸ ꓟꓲ ꓣꓳ ꓘꓴ ꓜꓲ ꓞꓳ ꓐꓴ ꓥ ꓟꓲ ꓕꓱ ꓡꓱ ꓥꓳ꓿ ꓮ ꓟꓶ ꓣꓳ ꓕꓱ ꓗꓪ ꓟꓽ ꓓ ꓔꓬ ꓢꓴ ꓐꓴ ꓠꓬ ꓮ ꓑꓹ ꓬꓯꓼ ꓦ ꓡꓱˍ ꓠꓲ ꓦ ꓡꓱˍ꓾ ꓮꓽ ꓐꓽ ꓮ ꓟ ꓦ ꓡꓱˍ ꓠꓲ ꓦ ꓡꓱˍ꓾ ꓮꓽ ꓐꓽ ꓐꓴ ꓠꓲ ꓢ-ꓓꓯ ꓢꓲꓽ ꓗꓳꓸ ꓗꓪ ꓖꓰ ꓐꓯ ꓠꓲ ꓮ ꓔꓲ ꓔꓲ ꓤ ꓖꓰ ꓢꓴ ꓦ꓾ ꓟꓸ ꓟꓲ ꓢꓳ ꓐꓯ ꓠꓬꓲ ꓟꓸ ꓟꓲ ꓢꓳ ꓔꓬ꓿ ꓕꓱ ꓟ ꓑꓶꓸ ꓓꓴ ꓬꓲ ꓚꓰ ꓟ ꓠꓬ ꓦ ꓡꓱ ꓢꓴ ꓥ ꓟ ꓑꓶꓸ ꓓꓴ ꓝꓸ ꓩꓴ ꓡ ꓠꓬꓲ ꓮꓽ ꓘꓶꓹ ꓙ ꓟꓽ ꓜꓲ꓿ ꓖꓳ ꓡꓱ ꓥ ꓟꓲ ꓮ ꓟꓶ ꓢꓷꓸ ꓜꓲꓹ ꓑꓲꓹ ꓦ ꓡꓱ ꓡ ꓢꓴ ꓠꓲꓽ ꓡꓯꓼ ꓒꓯꓹ ꓗꓪ ꓐꓰ ꓔ ꓑꓳꓸ ꓓꓳ ꓡ ꓢꓴ ꓙꓳ ꓟ ꓙꓲꓻ ꓒꓶꓽ ꓓꓴ ꓟꓴꓽ ꓘꓴꓽ ꓛꓲ ꓥ ꓠꓬ ꓟꓽ ꓢꓲꓽ ꓟꓽ ꓫꓬ ꓦꓯꓸ ꓠꓲꓹ ꓙꓵꓽ ꓖꓳꓼ ꓠꓲꓹ ꓦꓯꓸ ꓠꓲꓹ ꓒꓱꓹ ꓜꓽ ꓟ ꓖꓳꓼ ꓜꓽ ꓟ ꓘꓳꓹ ꓜꓽ ꓟ ꓬꓲ ꓫꓵꓽ ꓬꓲ ꓙꓵ ꓠꓲꓹ ꓟ ꓠꓯꓸ ꓟ ꓠꓲꓹ ꓟ ꓗꓷ ꓟ ꓟꓽ ꓖꓽ ꓖꓶˍ ꓟ ꓕꓱ ꓟꓬ ꓟ ꓠꓬ ꓗꓸ ꓠꓯꓸ ꓢꓲ ꓟꓽ ꓦ ꓡꓱꓸ ꓕꓯ ꓟ ꓬꓰ-ꓢꓴ ꓔꓯ ꓟꓽ ꓢꓷꓸ ꓕꓯ ꓟ ꓬꓲ ꓡꓲꓽ ꓥ ꓡꓳ꓿ ꓖꓳ ꓟ ꓔꓯ ꓠꓴ ꓚꓱꓹ ꓬꓲꓼ ꓙꓰ ꓢꓲ ꓠꓲ ꓠꓴ ꓪꓴꓸ ꓗꓪ ꓡꓳꓸ ꓠꓬꓽ ꓥꓳ ꓐꓯ ꓠꓬ ꓬꓲ-ꓢꓷ-ꓡꓰ ꓐꓴˍ ꓡꓰ ꓐꓰ ꓙ ꓟꓳ ꓔ ꓟ ꓟꓽ ꓟꓶ꓿ ꓬꓲ ꓖꓳ ꓡꓱ ꓒꓬꓱꓼ ꓡ ꓥꓳ꓿ ꓠꓬꓲꓸ ꓟꓲ ꓣꓳ ꓪꓴ-ꓢ ꓤ ꓠꓱ ꓐꓴ ꓠꓬ ꓟꓲꓽ ꓙꓬ ꓙꓰ ꓠ ꓗꓹ ꓔꓲ ꓒꓳꓹ ꓕꓽ ꓡꓳ ꓐꓯ ꓕꓯ ꓗꓳꓸ ꓡ ꓟ ꓫꓵꓽ ꓪꓴ꓾ ꓗꓳꓸ ꓡ ꓟ ꓟꓽ ꓙꓲ ꓟꓽ ꓜꓳꓽ ꓟ ꓪꓴ-ꓢ ꓟꓽ ꓠꓲꓹ ꓒꓴˍ ꓟ ꓔꓯ ꓕꓽ ꓚꓱꓹ ꓬꓲꓼ ꓙꓰ ꓐꓯˍ ꓟ ꓬꓲ ꓟꓸ ꓟꓲꓽ ꓥꓳ꓿ ꓠꓲꓹ ꓟ ꓩꓴ ꓢꓴ ꓠꓬ ꓠꓲꓹ ꓟ ꓠꓴꓽ ꓖꓽ ꓖꓶ ꓠꓲꓹ ꓟꓽ ꓙꓳ ꓢꓴ ꓠꓬ ꓖꓽ ꓖꓶ ꓕꓱ ꓡꓱ ꓐꓰ ꓙꓰˍ ꓠꓬ ꓪꓴ-ꓢ ꓤ ꓠꓱ ꓒꓬꓱꓼ ꓡ ꓓꓻ꓿ ꓣꓳ ꓪꓴ-ꓢ ꓤ ꓠꓱ ꓬꓰ ꓔꓬ ꓥ ꓟꓲ ꓚꓱꓹ ꓐꓲꓽ ꓟ ꓗꓪ ꓡꓽ ꓖꓰ ꓢꓲ ꓬꓲ-ꓢꓷ-ꓡꓰ ꓐꓴˍ ꓡꓰ ꓐꓰ ꓗꓸ ꓠꓯꓸ ꓢꓲꓽ ꓟ ꓔꓯ ꓢꓲꓽ ꓙꓬ ꓬꓲ ꓙꓵꓽ ꓟꓵꓽ ꓗꓪ ꓢꓲꓽ ꓙꓬ ꓥꓳ ꓐꓯ ꓠꓬ ꓮ ꓡꓲ ꓥ ꓟꓲ ꓕꓲ ꓞꓲꓼ ꓕꓲ ꓑ ꓪꓴ-ꓢ ꓬꓲ ꓗꓴꓷꓼ ꓗꓪ ꓔꓬ ꓪ ꓟꓽ ꓓ ꓐꓰ ꓮ ꓕꓯ ꓥ ꓟꓲ ꓚꓵꓹ ꓔ ꓠ ꓗꓹ ꓓꓴ ꓟ ꓥ ꓪ꓿ ꓮꓳ ꓟ ꓕꓲ ꓘꓶꓽ ꓥ ꓪ꓿ ꓠꓬꓲꓽ ꓘꓶꓽ ꓕꓲ ꓘꓶꓽ ꓗꓪ ꓠꓬ ꓓꓲ ꓟꓵꓽ ꓗꓪ ꓕꓽ ꓠꓽ ꓪꓽ ꓓꓲ ꓗꓪ ꓕꓽ ꓠꓽ ꓕꓱ ꓡꓱ ꓐꓯˍ ꓟ ꓕꓽ ꓠꓽ ꓔꓬ ꓠꓽ ꓟꓽ ꓓ ꓠꓲꓹ ꓞ ꓙꓰ ꓠꓴ ꓙꓲ ꓪꓴꓸ ꓔꓴ ꓕꓲ ꓠꓬꓲ ꓗꓪ ꓐꓰ ꓠꓬꓲꓸ ꓟꓽ ꓛꓲ ꓟꓽ ꓢ ꓪꓽ ꓜꓱꓽ ꓗꓳꓸ ꓛꓱꓽ ꓡꓳ ꓢꓯꓼ ꓟꓽ ꓘꓳꓻ ꓟꓽ ꓢ ꓡꓳ ꓔꓶ ꓔꓯ ꓕꓱ ꓡꓱ ꓟꓸ ꓩꓴ ꓪ꓿ ꓙꓰ ꓙꓰ ꓐꓯ ꓩꓴ ꓡ ꓪ꓿ ꓕꓽ ꓠꓽ ꓮ ꓠꓬꓲ ꓠꓽ ꓗꓹ ꓛꓲ ꓗꓪ ꓖꓶ ꓕꓽ ꓠꓽ ꓟꓲꓽ ꓙꓬ ꓙꓰ ꓟꓲꓽ ꓙꓬ ꓙꓰ ꓐꓰ ꓕꓱ ꓡꓱ ꓐꓯˍ ꓥ꓿ ꓕꓱ ꓟ ꓔꓯ ꓙꓽ ꓜꓲꓼ ꓓꓴ ꓠꓬ ꓐꓯ ꓟꓴ ꓫꓬꓹ ꓒ 19 ꓕꓱ ꓗꓪ ꓥ ꓡꓳ꓿ ꓐꓯ ꓟꓴ ꓫꓬꓹ ꓒ 19 ꓕꓱ ꓮꓽ ꓠꓯꓼ ꓕꓱ ꓗꓪ 19 ꓕꓱ ꓗꓪ ꓕꓱ ꓡꓱ ꓐꓳ ꓔ ꓡꓳ꓿ 19 ꓕꓱ ꓡꓱꓽ ꓬꓲ ꓡ ꓞꓳ ꓕꓲ ꓣꓳˍ ꓐꓰ ꓬꓲ ꓤ ꓟꓶ ꓒꓬꓸ꓾ ꓤ ꓟꓶ ꓒꓬꓸ ꓕꓱ ꓟ ꓠꓬ ꓮꓽ ꓠꓱ ꓗꓪ ꓟ ꓬꓲ-ꓢꓷ-ꓡꓰ ꓡ ꓞꓳ ꓬꓲ ꓡꓰ ꓠꓬ ꓦꓲ-ꓢꓲ-ꓟ ꓕꓲ ꓣꓳ ꓧꓪ ꓠꓬ ꓠꓬꓲꓽ ꓣꓳ ꓖꓶ ꓡ ꓫꓵꓽ ꓬꓲ ꓟꓸ ꓟꓲꓽ ꓥ꓿ ꓬ-ꓗꓴ ꓡꓲ ꓬꓽ ꓧꓪ ꓠꓬ ꓤ ꓟꓶ ꓤ ꓝꓮꓲ ꓕꓲ ꓣꓳ ꓖꓶ ꓡ ꓢꓲ ꓡ ꓚꓰꓼ ꓧꓪ ꓟꓲ ꓝꓮꓲ ꓕꓲ ꓣꓳ ꓖꓶ ꓥꓳ ꓡꓯ ꓥ꓿ ꓬꓰ ꓑ ꓡ ꓑ ꓠ ꓠꓲ ꓮ ꓕꓯꓹ ꓟ ꓖꓶ ꓚꓲ ꓛꓬ ꓤ ꓟꓶ ꓔꓲ ꓐꓯ ꓓꓳ ꓫꓵꓽ ꓚꓽ ꓚꓽ ꓟ ꓠꓬ ꓬꓲ ꓪꓴꓸ ꓕꓲ ꓣꓳ ꓟ ꓤ ꓟꓶ ꓐꓯˍ ꓟ ꓖꓳ ꓟ ꓥꓳ꓿ ꓒꓬꓸ ꓕꓲ ꓘꓶꓽ ꓜꓱꓽ ꓡ ꓟ ꓠꓽ ꓠꓲꓹ ꓗꓪ ꓬꓲ ꓔ ꓛꓳꓽ ꓔ ꓩꓴ ꓡ ꓠꓴ ꓟ ꓔ ꓪꓳꓽ ꓡ ꓓꓴ ꓟ ꓣꓱꓽ ꓙ ꓟꓴ ꓙ ꓢꓴ ꓔ ꓪꓳꓽ ꓡ ꓓꓴ ꓟ ꓖꓳ ꓡꓱ ꓬꓰ ꓚꓰꓼ ꓐꓷ ꓮꓽ ꓠꓱ ꓟ ꓦꓬꓼ ꓠꓬꓲ ꓗꓪ ꓕꓱ ꓡꓱ ꓔ ꓥ ꓙꓳ꓿ ꓖꓳ ꓡꓱ ꓠꓬꓲ ꓡꓱꓽ ꓬꓰ ꓤ ꓟꓶ ꓒꓬꓸ ꓕꓱ ꓟ ꓠꓬ ꓡꓱꓽ ꓬꓰ ꓒ ꓤ ꓟꓶ ꓕꓲ ꓟ ꓒꓬꓱꓼ ꓡꓳ ꓙꓳ꓿ ꓬꓲ ꓐꓹ ꓐ ꓬꓲ ꓟꓹ ꓟ ꓐꓴ ꓠꓬ ꓐꓱ-ꓡꓱ-ꓦꓱ ꓗꓪ ꓔꓬ ꓙꓳ꓿ ꓐꓱ-ꓡꓱ-ꓦꓱ ꓗꓪ ꓔꓬ ꓢꓲ ꓠꓲ ꓮ ꓡꓲ ꓗꓷ ꓡꓰ ꓥ ꓟꓽ ꓢꓲ ꓬꓲ ꓪꓽ ꓠꓬꓲꓽ ꓫꓵꓸ ꓢꓲꓽ ꓫꓬ ꓕꓳ ꓗꓪ ꓕꓱ ꓗꓪ ꓡꓳꓸ ꓠꓬ ꓕꓯ ꓕꓲ ꓞꓲꓹ ꓗꓪ ꓐꓰ ꓡꓳꓸ ꓠꓬ ꓠꓬ ꓬꓲ ꓦꓲ ꓢꓲ ꓒꓽ ꓔꓯ ꓟꓽ ꓒꓵꓽ ꓕꓱ ꓡꓱ ꓔ ꓟ ꓑꓶꓸ ꓓꓴ ꓕꓲ ꓠꓬꓲꓽ ꓕꓶꓹ ꓓꓶꓽ ꓧꓳ ꓥ ꓟꓽ ꓢꓲ ꓮꓳ ꓡꓰ ꓬꓲ ꓐꓹ ꓐ ꓟꓹ ꓟ ꓦꓲ ꓗꓪ ꓡꓽ ꓬꓰ ꓙꓳ꓿ ꓤ ꓟꓶ ꓤ ꓕꓱ ꓟ ꓡꓽ ꓬꓰ ꓢꓲ ꓠꓲ ꓙꓳ ꓐꓱ-ꓡꓱ-ꓦꓱ ꓗꓪ ꓡꓽ ꓬꓰ ꓦ ꓐ ꓠꓬꓲꓽ ꓢ ꓟ ꓛꓲ ꓡꓽ ꓬꓰ ꓕꓽ ꓬꓲ ꓦꓲ ꓢꓲ ꓒꓽ ꓟ ꓠꓬ ꓮꓸ ꓛꓵ ꓕꓲ ꓟ ꓢꓲ ꓔ ꓢꓲ ꓠꓲ ꓚꓳ ꓑꓸ ꓕꓲ ꓣꓳ ꓧꓳꓽ ꓔ ꓮꓸ ꓟꓴꓽ ꓠꓬꓲꓽ ꓛꓲ ꓧꓳꓽ ꓔ ꓢꓲ ꓠꓲ ꓬꓲ ꓐꓹ ꓐ ꓒꓯꓹ ꓦꓲ ꓗꓪ ꓙꓰ ꓪ ꓐꓯ ꓥ꓿ ꓕꓳ ꓗꓪ ꓤ ꓟꓶ ꓠꓬꓲꓸ ꓵ ꓖꓴ ꓟꓽ ꓓ ꓧꓪ ꓡ ꓥ꓿ ꓖꓳ ꓡꓱ ꓙꓰ ꓗꓷ ꓕꓽ ꓮꓸ ꓫꓵ ꓒꓬꓱꓼ ꓡ ꓡ ꓜꓳꓽ ꓪ ꓐꓯ ꓢꓲ ꓠꓲ ꓬꓲ ꓐꓹ ꓐ ꓠꓲ ꓗꓹ ꓡꓽ ꓙꓰ ꓓꓴ ꓬꓰ ꓐꓯ ꓖꓶ ꓠꓲ ꓮ ꓜ ꓠꓽ ꓮ ꓜ ꓬꓰ ꓠꓬꓹ ꓢꓲ ꓠꓲ ꓣꓳ ꓖꓶ ꓠꓲ ꓮꓽ ꓘꓶꓸ ꓞꓽ ꓫꓵ ꓡ ꓕꓽ ꓥ꓿ ꓮ ꓣꓱꓽ ꓕꓲ ꓟ ꓢꓰꓼ ꓢꓰꓼ ꓗꓹ ꓢꓲ ꓡꓯ ꓐꓯ ꓓꓽ ꓟꓸ ꓒꓽꓳ ꓠꓬꓲ ꓟꓲ ꓣꓳ ꓠꓬ ꓮ ꓣꓱꓽ ꓕꓲ ꓟ ꓢꓰꓼ ꓡꓯ ꓐꓯ ꓓꓽ ꓠꓽ ꓠꓯꓼ ꓠꓯꓼ ꓠꓬꓲ ꓟꓲ ꓕꓲ ꓠꓬꓲ ꓟ ꓠꓯꓼ ꓠꓯꓼ ꓢꓰꓼ ꓡꓯ ꓐꓯ ꓓꓽ ꓠꓽ ꓜꓽ ꓟ ꓙꓲ ꓙꓲ ꓜꓽ ꓢꓲ ꓠꓲ ꓦꓴ ꓠꓬꓲ ꓕꓲ ꓗꓹ ꓥꓳ꓿ ꓦꓬꓼ ꓑ ꓕꓲ ꓙꓵꓹ ꓟꓳꓼ ꓡꓳ ꓗꓸ ꓠꓯꓸ ꓕꓲ ꓙꓵꓹ ꓕꓽ ꓡꓰ ꓜꓽ ꓪ ꓟꓽ ꓓ ꓢꓰꓽ꓿ ꓕꓱ ꓡꓱ ꓔ ꓟ ꓡꓰ ꓐꓰ ꓮ ꓜ ꓠꓽ ꓮ ꓜ ꓡꓱꓽ ꓬꓰ ꓤ ꓟꓶ ꓬꓲ ꓐꓹ ꓐ ꓟ ꓥ ꓟꓲ ꓕꓱ ꓡꓱ ꓒꓲꓽ ꓖꓽ ꓠꓽ ꓒꓲꓽ ꓖꓽ ꓬꓰ ꓠꓬ ꓝꓲ ꓠꓲ ꓕꓲ ꓠꓬꓲ ꓙꓬ ꓐꓯ ꓠꓲ ꓔ ꓖꓶ ꓗꓽ ꓕꓲ ꓡꓰ ꓠꓬꓲꓽ ꓠꓬꓲ ꓙꓬ ꓐꓯ ꓠꓲ ꓔ ꓖꓶ ꓠꓲ ꓮ ꓓꓲ ꓑꓸ ꓟꓳꓼ ꓡꓳ ꓕꓲ ꓙꓵꓹ ꓛꓲ ꓓꓴ ꓟ ꓖꓯ ꓕꓲ ꓑꓹ ꓢꓲ ꓙꓰ ꓕꓽ ꓪꓴꓽ ꓧꓶ ꓠꓽ ꓗꓹ ꓠꓬꓹ ꓢꓲ ꓡꓯ ꓐꓯ ꓠꓴ ꓕꓲ ꓡꓰ ꓔꓲ ꓕꓲ ꓡꓰ ꓗꓽ ꓕꓲ ꓡꓰ ꓗꓽ ꓡꓰ ꓥ ꓐꓯ ꓠꓴ ꓟ ꓕꓲ ꓗꓪ ꓟꓬꓹ ꓫꓵ ꓗꓪ ꓗꓽ ꓠꓬꓹ ꓥ꓿ ꓕꓲ ꓗꓪ 19 ꓕꓱ 5 ꓝꓲꓸ ꓗꓪ ꓵ ꓠꓲ ꓥꓪꓽ ꓠꓬꓲ ꓕꓲ ꓠꓬꓲ ꓗꓪ ꓬꓲ ꓪꓽ ꓠꓯꓼ ꓠꓯꓼ ꓔꓴ ꓢꓲ ꓙꓲꓽ ꓐꓰ ꓬꓰ ꓕꓯ ꓬꓲ ꓐꓹ ꓐ ꓑꓯꓹ ꓡꓰ ꓜꓽ ꓜꓽ ꓗꓷ ꓢꓲ ꓟꓳꓼ ꓡꓳ ꓗꓸ ꓠꓯꓸ ꓮ ꓜ ꓙꓰ ꓛꓲ ꓡꓳ ꓐꓯ ꓠꓬꓲ ꓬꓲ ꓪꓽ ꓠꓬꓲꓽ ꓣꓳ ꓠꓬ ꓕꓲ ꓪꓽ ꓜꓽ ꓜꓽ ꓡꓳ꓿ ꓖꓳ ꓗꓸ ꓠꓯꓸ ꓡꓱꓽ ꓬꓲ ꓡ ꓞꓳ ꓬꓲ ꓤ ꓟꓶ ꓒꓬꓼ ꓐꓰ ꓬꓲ ꓚꓳ ꓑꓸ ꓐꓴ ꓬꓲ ꓪꓽ ꓢ ꓣꓳ ꓙꓬ ꓐꓰ ꓬꓰ ꓕꓯ ꓬꓲ ꓐꓹ ꓐ ꓑꓯꓹ ꓡꓰ ꓠꓬꓲ ꓠꓹ ꓮ ꓟꓶ ꓠꓬ ꓟꓶꓼ ꓘꓶꓽ ꓝꓲꓸ ꓛꓲ ꓡꓺꓳ꓿ ꓟꓶꓼ ꓘꓶꓽ ꓟꓲ ꓠꓲꓹ ꓒꓴ ꓒꓴ ꓐꓰ ꓕꓻ ꓬꓲꓼ ꓔ ꓢꓲ ꓢ ꓖꓶ ꓢꓲ ꓙꓰ ꓡꓯ ꓐꓯ ꓟ ꓕꓲ ꓠꓬꓲ ꓡꓰ ꓕꓲ ꓠꓬꓲ ꓗ꓾ ꓕꓲ ꓠꓬꓲ ꓡꓰ ꓕꓲ ꓠꓬꓲ ꓗ꓾ ꓛꓳꓽ ꓠꓬꓲ ꓗꓪ ꓛꓲ ꓗ ꓩꓴ ꓡ ꓪ꓿ ꓜꓲꓽ ꓟꓽ ꓓ ꓪ꓿ ꓡꓱꓽ ꓬꓲ ꓒꓽ ꓟ ꓠꓽ ꓠꓲ ꓕꓲ ꓠꓬꓲ ꓡꓰ ꓗꓽ ꓪ ꓫꓬ ꓠꓬꓲꓸ ꓟꓬꓽ ꓫꓵꓽ ꓡꓰ ꓢꓯꓸ ꓡꓰ ꓙꓰ ꓓꓴ ꓥꓳ ꓐꓯ ꓠꓴ ꓪ ꓕꓱ ꓡꓱ ꓓꓵꓽ ꓙꓽ ꓢꓷꓹ ꓦ ꓪ꓿ ꓕꓯ ꓟꓶꓼ ꓘꓶꓽ ꓔꓯ ꓢ ꓐꓯ ꓖꓶ ꓠꓲ ꓙꓰ ꓡꓯ꓿ ꓕꓱ ꓟ ꓛꓳꓽ ꓠꓬꓲ ꓓꓶꓽ ꓗꓽ ꓡꓳ ꓫꓵꓽ ꓕꓱ ꓟ ꓬꓲ ꓖ ꓡꓰ ꓟꓽ ꓥ ꓐꓯ ꓢꓲ ꓠꓲ ꓙꓰ ꓪ꓿ ꓮ ꓔꓯ ꓟꓶꓼ ꓘꓶꓽ ꓟꓶꓼ ꓘꓶꓽ ꓛꓲ ꓢ ꓙꓵꓹ ꓛꓲ ꓕꓽ ꓢꓲ ꓙꓰ ꓪ ꓕꓽ ꓐꓲ-ꓠꓬ-ꓟꓲ ꓟꓵꓽ ꓗꓪ ꓛꓲ ꓡ ꓕꓽ ꓟꓲ ꓣꓳ ꓡꓯ꓿ ꓟꓲ ꓕꓽ ꓮ ꓡꓲ ꓟ ꓡꓲ ꓟꓽ ꓘꓳ ꓣꓴ ꓡ ꓙꓳ꓿ ꓞꓳ ꓟꓳꓽ ꓒ ꓕꓲ ꓟ ꓢꓲ ꓠꓲ ꓪꓴꓸ ꓟ ꓖꓶ ꓪꓰ ꓤ ꓔꓲ ꓥ ꓙꓳ꓿ ꓪꓴꓸ ꓗꓪ ꓐꓲ-ꓠꓬ-ꓟꓲ ꓟꓵꓽ ꓗꓪ ꓔꓬ ꓪ ꓫꓵ꓿ ꓖꓳ ꓟ ꓠꓲ ꓘꓳ ꓣꓴ ꓡ ꓢꓲ ꓖꓳ ꓗꓪ ꓔꓬ ꓕꓽ ꓐꓲ-ꓠꓬ-ꓟꓲ ꓟꓵꓽ ꓗꓪ ꓔꓬ ꓟ ꓞꓳ ꓑ ꓙ ꓞꓳ ꓟꓳꓽ ꓞꓳ ꓡꓯꓸ ꓮꓽ ꓙꓵ ꓟ ꓦꓲ ꓖꓳ ꓟ ꓔꓯ ꓚꓳꓸ ꓜꓲ ꓡ ꓪ ꓙꓳ꓿ ꓠꓴ ꓦꓲ ꓗꓪ ꓪꓰ ꓤ ꓡ ꓢꓴ ꓟ ꓔꓯꓹ ꓡꓯ꓾ ꓥꓪ ꓠꓴꓽ ꓮ ꓡꓲ ꓬꓰ ꓠ ꓔ ꓓꓴ ꓟ ꓬꓰ ꓓꓴ ꓥ ꓕꓱ ꓡꓱ ꓔ ꓓꓳꓽˍ꓿ ꓕꓽ ꓡꓱꓹ ꓐꓳ ꓟꓽ ꓪꓴꓸ ꓠꓬꓹ ꓐꓳ ꓐꓯ ꓥ ꓟꓲ ꓮ ꓡꓲ ꓡꓰ ꓗꓽ ꓟꓽ ꓘꓪ ꓡ ꓕꓽ ꓠꓽ ꓠꓲ ꓕꓱ ꓗꓪ 19 ꓕꓱ 25 ꓝꓲꓸ ꓗꓪ ꓡ ꓞꓳ ꓖꓳ ꓕꓲ ꓧꓳꓽ ꓟ ꓠꓽ ꓞꓳ ꓟꓳꓽ ꓒ ꓐꓯ ꓘꓶꓽ ꓔꓯ ꓟꓽ ꓠ ꓠꓹ ꓠꓬꓲ ꓡꓱꓽ ꓬꓲ ꓡ ꓞꓳ ꓖꓳ ꓟ ꓡꓰ ꓬꓲ ꓤ ꓟꓶ ꓒꓬꓸ ꓔꓯ ꓧꓳꓽ ꓓꓳ ꓙꓰ ꓢꓲ ꓬꓲ ꓪꓽ ꓔꓯ ꓡꓯꓼ ꓙꓱ ꓗꓷ ꓠꓬ ꓬꓲ ꓪꓽ ꓡꓰ ꓕꓲ ꓦꓬꓼ ꓡꓱꓸꓼ ꓟꓲꓽ ꓕꓯ ꓙꓵꓻ ꓡ ꓗꓪ ꓛꓲ ꓘꓶꓻ ꓙꓵꓻ ꓗꓷꓳ ꓙꓳ꓿ ꓖꓳ ꓗꓪ ꓡꓱꓽ ꓬꓲ ꓡ ꓞꓳ ꓤ ꓟꓶ ꓦꓲ ꓢꓲ ꓟ ꓟ ꓕꓱ ꓟ ꓔꓯ ꓐꓲ-ꓠꓬ-ꓟꓲ ꓪꓴꓽ ꓢꓴ ꓠꓲ ꓦꓬꓼ ꓛꓳꓽ ꓧꓪ ꓢꓲ ꓠꓲ ꓕꓲ ꓦꓬꓼ ꓡꓱꓸꓼ ꓕꓱ ꓡꓱ ꓗꓷ ꓡꓰ ꓕꓽ ꓞꓳ ꓜꓴꓻ ꓞꓳ ꓟꓯꓼ ꓟ ꓠꓲ ꓦꓬꓼ ꓛꓳꓽ ꓧꓪ ꓗꓹ ꓠꓬ ꓤ ꓟꓶ ꓤ ꓟ ꓗꓽ ꓗꓹ ꓫꓵꓽ ꓪ꓿ ꓬꓲ ꓡꓯꓼ ꓒꓯꓹ ꓟ ꓡꓰ ꓕꓱ ꓡꓱ ꓛꓱ ꓢꓲ ꓗꓹ ꓘꓶꓽ ꓓꓴꓽ ꓪ ꓕꓱ ꓡꓱ ꓟꓳꓼ ꓟꓳꓼ ꓢꓲ ꓫꓵꓻ ꓡ ꓕꓽ ꓔꓴ ꓐꓯ ꓖꓶ ꓟꓽ ꓔꓴ ꓡ꓿ ꓪꓴꓸ ꓕꓯ ꓡꓱꓽ ꓬꓲ ꓡ ꓞꓳ ꓕꓱ ꓟ ꓠꓬ ꓬꓲ ꓫꓵꓽ ꓟꓳꓼ ꓟ ꓚꓰꓹ ꓔꓯꓹ ꓢꓲ ꓠꓲ ꓬꓲ-ꓢꓷ-ꓡꓰ ꓡ ꓞꓳ 12 ꓪꓴꓽ ꓙꓳˍ ꓟ ꓑꓶꓸ ꓓꓴ 12 ꓘꓴꓸ ꓕꓳꓹ ꓓꓳ ꓡ ꓢꓲ ꓠꓲ ꓕꓱ ꓡꓱ ꓫꓵꓽ ꓠꓬ ꓬꓲ-ꓙꓲ ꓟꓵꓽ ꓗꓪ ꓐꓰ ꓓꓳ ꓡ ꓗꓪ ꓐꓰ ꓠꓬꓲꓸ ꓟꓲ ꓗꓪ ꓛꓲ ꓮ ꓕꓽ ꓡꓰ ꓟꓽ ꓔꓳ ꓜꓳ ꓟꓽ ꓔꓳ ꓜꓳ ꓠꓬꓲ ꓡꓯ ꓮꓽ ꓙꓵ ꓢꓴ ꓖꓪ ꓙꓱ ꓮꓽ ꓧꓳ ꓓꓳ ꓬꓰ ꓡꓯ ꓐꓯ ꓢꓲ ꓠꓲ ꓕꓱ ꓡꓱ ꓪꓽ ꓖꓪ ꓙꓱ ꓮꓽ ꓙꓵ ꓬꓲ-ꓢꓷ-ꓡꓰ ꓤ ꓮꓽ ꓙꓵ ꓖꓪ ꓙꓱ ꓡꓯꓽ ꓘꓳ ꓡ ꓢꓲ ꓐꓲ-ꓠꓬ-ꓟꓲ ꓪꓴꓽ ꓔꓯ ꓬꓲ ꓛꓴꓽ ꓡ ꓞꓰꓹ ꓓꓴ ꓟ ꓥꓳ꓿ ꓐꓲ-ꓠꓬ-ꓟꓲ ꓪꓴꓽ ꓢꓴ ꓠꓬ ꓡꓲ ꓟꓳ ꓮꓸ ꓘꓴꓽ ꓟ ꓗꓪ ꓛꓳꓽ ꓦꓬꓼ ꓣꓳˍ ꓓꓰ ꓞꓳ ꓑ ꓙꓽ ꓛꓳꓽ ꓦꓬꓼ ꓣꓳˍ ꓓꓰ ꓜꓰꓻ ꓡꓰ ꓪ꓿ ꓕꓲ ꓠꓬꓲ ꓓꓰ ꓔꓳꓸ ꓫꓵꓽ ꓐꓲ-ꓠꓬ-ꓟꓲ ꓪꓴꓽ ꓢꓴ ꓔꓯ ꓠꓬ ꓥ ꓤ ꓟꓶ ꓖꓶ ꓟꓽ ꓖꓴ꓾ ꓠꓴ ꓤ ꓟꓶ ꓖꓶ ꓟꓽ ꓖꓴ꓾ ꓣꓳ ꓮꓽ ꓙꓵ ꓢꓴ ꓮꓸ ꓟꓲ ꓕꓲ ꓣꓳ ꓡꓰ ꓕꓽ ꓖꓶ ꓡꓯ꓾ ꓠꓬꓲꓸ ꓟꓲ ꓕꓲ ꓫꓵꓽ ꓕꓲ ꓔꓳꓸ ꓫꓵꓽ ꓕꓲ ꓛꓸ ꓠꓲ ꓐꓲ-ꓠꓬ-ꓟꓲ ꓪꓳꓽ ꓢꓴ ꓔꓯ ꓙꓱꓽ ꓞꓰꓹ ꓗꓷ ꓢꓲ ꓠꓲ ꓮꓸ ꓟꓲꓽ ꓟꓽ ꓖꓶ ꓙ ꓟꓴ꓿ ꓮꓸ ꓓꓽ ꓙꓳ ꓡꓲ ꓟꓴꓽ ꓖꓸ ꓘꓶꓽ ꓗꓪ ꓛꓳꓽ ꓦ ꓣꓳ ꓙꓳ ꓟ ꓔꓯ ꓢꓰꓼ ꓬꓰ ꓐꓯ ꓠꓲ ꓬꓰ ꓕꓽ ꓓꓵꓽ ꓙꓽ ꓛꓲ ꓡ ꓢꓲ ꓮ ꓡꓯ ꓬꓲ-ꓢꓷ-ꓡꓰ ꓠꓬ 12 ꓪꓳꓽ ꓙꓳ ꓡꓯ꓿ ꓣꓳ ꓜꓽ ꓓꓰ ꓤ ꓟ ꓐꓲ-ꓠꓬ-ꓟꓲ ꓪꓳꓽ ꓟ ꓬꓲ ꓛꓳꓽ ꓞꓰꓹ ꓡ ꓕꓽ ꓟꓽ ꓜꓳꓽ ꓡ ꓐꓯ ꓢꓲ ꓠꓲ ꓖꓪ ꓙꓱꓽ ꓢꓲ ꓪꓽ ꓢꓰꓼ ꓟ ꓠꓽ ꓬꓲ ꓠꓽ ꓬꓲ ꓢꓲ ꓠꓲ ꓘꓴ ꓡꓽ ꓡ ꓓꓴ ꓟ ꓗꓷ ꓡꓰ ꓓꓴ ꓟ ꓥ ꓪ꓿ ꓕꓱ ꓟ ꓠꓬ ꓐꓯ ꓠꓲꓹ ꓫꓵˍ ꓟ ꓠꓬ ꓪꓽ ꓓꓰ ꓮ ꓡꓲ ꓗꓪˍ ꓟꓲ ꓕꓽ ꓠꓽ ꓐꓯ ꓓꓴ ꓟ ꓔꓯ ꓐꓯ ꓠꓲꓹ ꓫꓵ ꓫꓵ ꓥ꓿ ꓕꓲ ꓠꓬꓲ ꓠꓽ ꓠꓬꓲꓽ ꓠꓬꓲ ꓠꓽ ꓢ ꓠꓬꓲ ꓠꓽ ꓬꓲ ꓐꓹ ꓐ ꓑꓯꓹ ꓡꓰ ꓠꓽ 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 ꓐꓯˍ ꓟ ꓑꓶꓸ ꓓꓴ ꓠꓽ ꓗꓹ ꓠꓽ ꓗꓹ ꓠꓽ ꓗꓹ ꓕꓽ ꓦꓲ ꓘꓴꓻ ꓡꓰ ꓡꓽ ꓬꓰ ꓟꓽ ꓪ꓿ ꓙ ꓖꓴ ꓕꓲ ꓕꓱ ꓫꓵꓻ ꓠ ꓗꓷ ꓡꓰ ꓓꓴ ꓟ ꓛꓴꓽ ꓙꓳ ꓢꓴ ꓡꓯꓼ ꓒꓯꓹ ꓗꓪ ꓞꓳ ꓥꓶꓸ ꓡꓯꓼ ꓒꓯꓹ ꓗꓪ ꓟꓽ ꓙꓲ ꓢꓴ ꓡꓯꓼ ꓒꓯꓹ ꓗꓪ ꓓꓳꓽ ꓡꓰꓳ ꓐꓰ ꓣꓳ ꓢꓷꓸ ꓪ ꓓꓻ ꓓꓴ ꓟ ꓥ ꓪ ꓐꓰ ꓙꓽ ꓜꓲꓼ ꓠ ꓗꓹ ꓡꓳ꓿ ꓬꓲ ꓚꓰꓹ ꓪꓴꓸ 24 ꓕꓱ ꓗꓪ 54 55 ꓖꓳ ꓗꓸ ꓠꓯꓸ ꓬꓲˍ ꓐꓰ ꓬꓲ ꓔꓯ ꓛꓳ ꓡ ꓢꓴ ꓐꓴ ꓜꓽ ꓓꓳ ꓗꓷˍ ꓠꓬ ꓬꓲꓼ ꓔ ꓡꓳ꓿ ꓗꓸ ꓠꓯꓸ ꓠꓯꓼ ꓔꓴ ꓡ ꓢꓲ ꓥꓪ ꓠꓴꓽ ꓢꓲ ꓒꓽ ꓔꓬ ꓗꓪ ꓬꓲꓼ ꓙꓰ ꓢꓲ ꓡꓯ ꓐꓯˍ ꓡꓳ꓿ ꓖꓳ ꓡꓱ ꓥ ꓟꓲ ꓜꓽ ꓐꓱ ꓘꓹ ꓬꓯꓸ ꓬꓲꓼˍ ꓐꓰ ꓬꓲ ꓟꓹ ꓟ ꓡꓰ ꓥꓪ ꓠꓴꓽ ꓮꓸ ꓟꓲꓽ ꓔꓯ ꓥꓪ ꓠꓴꓽˍ ꓐꓰ 10 ꓠꓬꓲ ꓛꓲ ꓔꓬ ꓝꓲ ꓢꓰꓽ꓿ ꓖꓳ ꓗꓸ ꓠꓯꓸ ꓠꓴ ꓪꓽ ꓙꓰ ꓛꓵˍ ꓡꓳ ꓐꓯˍ ꓡꓳ꓿ ꓕꓱ ꓗꓪ 59 ꓖꓳ ꓡꓱ ꓠꓬ ꓬꓲ ꓪꓽ ꓡꓰ ꓜꓽ ꓐꓱ ꓘꓹ ꓐꓰ ꓧꓶꓸ ꓕꓯ ꓬꓲ ꓔꓯ ꓡꓳꓸ ꓙ ꓢꓴˍ ꓐꓰ ꓮ-ꓐ-ꓡ-ꓦ ꓔꓯ ꓣꓱꓽ ꓙ ꓢꓴ ꓬꓲ ꓔꓯ ꓛꓳ ꓡ ꓢꓴ ꓐꓴ ꓔꓯ ꓙꓰ ꓝꓲˍ ꓡꓳ꓿ ꓕꓱ ꓗꓪ 59 ꓗꓪ ꓕꓱ ꓡꓱ ꓐꓳ ꓔ ꓢꓲ ꓐꓽ꓿ ꓖꓳ ꓕꓯ ꓣꓱꓽ ꓙ ꓢꓴ ꓡꓰ ꓬꓲ ꓪꓽ ꓔꓯ ꓬꓰ-ꓧꓳ-ꓧꓪ ꓡꓰ ꓥꓪ ꓡ ꓟ ꓟꓬꓱꓽ ꓗꓪ ꓶꓼ ꓛꓳ ꓝꓲˍ ꓠꓬꓲ ꓥꓪ ꓔꓯ ꓕꓽ ꓗꓽ ꓔ ꓡꓯ꓾ ꓥꓪ ꓢꓲ ꓒꓽ ꓔꓬ ꓗꓪ ꓬꓲꓼ ꓙꓰ ꓢꓲ ꓡꓯ ꓐꓯˍ ꓡꓳ꓿ ꓖꓳ ꓕꓯ ꓬꓲ ꓪꓽ ꓡꓰ ꓖꓳ ꓡꓱ ꓥ ꓟꓲ ꓮꓸ ꓟꓲꓽ ꓔꓯ ꓘꓴꓻ ꓔꓯꓹ ꓡ ꓢꓲ ꓬꓲ ꓔꓯ ꓠ ꓠꓬꓲ ꓡꓯ ꓐꓯˍ ꓡꓳ꓿ ꓖꓳ ꓡꓱ ꓠꓬ ꓜꓽ ꓐꓱ ꓘꓹ ꓔꓯ ꓘꓴꓻ ꓔꓯꓹ ꓡ ꓢꓲ ꓠꓴ ꓠꓬ ꓡ ꓞꓳ ꓕꓱ ꓕꓲ ꓣꓳˍ ꓐꓰ ꓙꓰ ꓠꓲꓹ ꓒꓴˍ ꓡ ꓐꓰ ꓠ ꓠꓬꓲˍ ꓕꓯ ꓥꓪ ꓙꓰ ꓠꓲꓹ ꓒꓴˍ ꓡꓳ ꓐꓰ ꓐꓯˍ ꓡꓳ꓿ ꓕꓲ ꓗꓪ ꓬꓲ-ꓢ ꓦꓲ ꓢꓴ ꓟ ꓜꓽ ꓐꓱ ꓘꓹ ꓕꓱ ꓟ ꓠꓽ ꓠꓲ ꓟꓽ ꓠꓽ ꓐꓷ ꓥ꓿ ꓬꓲ ꓐꓹ ꓐ ꓟꓹ ꓟ ꓐꓴ ꓠꓲ ꓥ ꓟꓲ 10 ꓠꓬꓲ ꓛꓲ ꓗꓽ ꓢꓲ ꓡꓯ ꓠꓽ ꓪꓴꓸ ꓕꓽ ꓢꓲ ꓙꓰ ꓛꓵˍ ꓡꓳ꓿ ꓠꓲꓹ ꓒꓴ ꓠꓽ ꓠꓲꓹ ꓒꓴ ꓦ ꓖꓶ ꓠꓲ ꓪꓴꓸ ꓕꓽ ꓢꓲ ꓙꓰ ꓐꓯˍ ꓪ꓿ ꓬꓲ-ꓢ ꓦꓲ ꓗꓪ ꓮ-ꓐ-ꓡ-ꓦ ꓦꓲ ꓗꓪ ꓬꓲꓼ ꓙꓰ ꓠꓹ ꓟ ꓐꓱ 10 ꓠꓬꓲ ꓗꓽ ꓥ꓿ ꓮꓽ ꓢꓳ ꓑꓸ ꓡꓱꓽ ꓬꓲ ꓡ ꓞꓳ ꓔꓯ ꓠꓲ 6 ꓠꓬꓲ ꓗꓽ ꓪ꓿ ꓖꓳ ꓡꓱ ꓠꓬꓲ ꓕꓱ ꓗꓪ 10 ꓠꓬꓲ ꓗꓽ ꓡ ꓥ ꓟꓲ ꓟꓯꓸ ꓡꓰ ꓟ ꓟ ꓔꓲ ꓙꓵꓽ ꓗꓪ ꓙꓳˍ ꓥ꓿ ꓖꓳ ꓡꓱ ꓠꓬꓲ ꓬꓲ ꓔꓯ ꓠ ꓠꓬꓲ ꓠ ꓔ ꓥ ꓐꓯ ꓕꓯ ꓟꓯꓸ ꓡꓰ ꓟ ꓠꓲ ꓐꓯ ꓠꓬ ꓥꓪ ꓙꓰ ꓠꓲꓹ ꓒꓴˍ ꓡꓳ꓾ ꓥꓪ ꓙꓰˍ ꓥꓳ ꓐꓰ ꓒꓳꓹ ꓖꓶ ꓡ ꓪ꓿ ꓖꓳ ꓠꓬ ꓮ ꓡꓲ ꓟ ꓡꓰ ꓗꓽ ꓟꓽ ꓠ ꓥꓪ ꓙꓰˍ ꓥꓳ ꓐꓯ ꓕꓯ ꓬꓲ ꓢꓲ ꓒꓽ ꓟ ꓠꓲ ꓐꓯ ꓕꓯ ꓠꓲꓹ ꓐꓯ ꓢꓴ ꓗꓽ ꓧꓪ ꓟꓽ ꓓ ꓟ ꓑꓶꓸ ꓓꓴ ꓜꓽ ꓐꓱ ꓘꓹ ꓠꓬꓲ ꓬꓲ-ꓢ ꓦꓲ ꓗꓪ ꓮ-ꓐ-ꓡ-ꓦ ꓠꓬ ꓞꓳ ꓐꓳ ꓞꓳ ꓬꓲꓼ ꓥ ꓟ ꓑꓶꓸ ꓓꓴ ꓖꓳ ꓗꓪ ꓑ ꓟꓴꓽ ꓑ ꓫꓵ ꓬꓲ-ꓢ ꓦꓲ ꓢꓲ ꓟ ꓒꓬꓱꓼ ꓡ ꓢꓲ ꓚꓳ ꓑꓸ ꓚꓳ ꓟ ꓐꓯ ꓖꓴ ꓟꓽ ꓓ꓿ ꓮ-ꓐ-ꓡ-ꓦ ꓚꓳ ꓑꓸ ꓐꓯˍ ꓟ ꓠꓽ ꓢ ꓦ ꓕꓲ ꓞꓲ ꓦꓰꓼ ꓣꓳ ꓟ ꓡꓰ ꓐꓽ ꓥꓶ ꓔꓯꓹ ꓘꓴꓻ ꓢꓴ ꓟꓯꓼ ꓤ ꓬꓰ ꓐ ꓡ ꓢꓴ ꓥ꓿ ꓠꓱꓸ ꓐꓯꓼ ꓐꓯˍ ꓟ ꓪ ꓔꓲ ꓜꓽ ꓜꓽ ꓕꓲ ꓟ ꓡꓰ ꓔꓳꓸ ꓫꓵꓽ ꓬꓲ ꓦꓲ ꓢꓲ ꓟ ꓒꓬꓱꓼ ꓡ ꓕꓯ ꓬꓲ-ꓢ ꓦꓲ ꓢꓲ ꓟ ꓞꓳ ꓐꓳ ꓞꓳ ꓬꓲꓼ ꓦꓲ ꓢꓲ ꓟ ꓒꓬꓱꓼ ꓡꓳ ꓐꓰ ꓢꓷ ꓪ ꓓ꓿ ꓮꓸ ꓫꓵ ꓪꓴꓸ ꓠꓬꓲ ꓥ ꓡ ꓗꓽ ꓘꓶꓽ ꓔꓯ ꓠ ꓠꓹ ꓥꓳ ꓐꓯ ꓠꓬ ꓚꓲ ꓛꓬ ꓦꓲ ꓗꓪ ꓔꓬ ꓟꓽ ꓪ꓾ ꓢꓯꓸ ꓔꓬ ꓟꓽ ꓪ꓾ ꓙ ꓖꓴ ꓗꓪ ꓟꓶꓽ ꓡꓰˍ ꓥꓳ꓿ ꓡꓱꓽ ꓬꓰ ꓡ ꓞꓳ ꓤ ꓟꓶ ꓒꓬꓸ ꓡꓰ ꓐꓰ ꓗꓷ ꓡꓰ ꓡ꓿ ꓖꓳ ꓡꓱ ꓥ ꓟꓲ ꓗꓽ ꓘꓶꓽ ꓔꓯ ꓟꓽ ꓠ ꓠꓹ ꓟ ꓕꓯ ꓙ ꓟꓳ ꓔ ꓟ ꓗꓪ ꓛꓲ ꓬꓲ-ꓢ ꓦꓲ ꓗꓪ ꓕꓲ ꓞꓲꓼ ꓡꓱꓸꓼ ꓖꓳ ꓗꓪ ꓔꓬ ꓪ ꓐꓰ ꓢꓷ ꓪ ꓓ꓿ ꓠꓬꓲꓸ ꓟꓲ ꓣꓳ ꓘꓴ ꓜꓲ ꓞꓳ ꓐꓴ ꓥ ꓟꓲ ꓕꓱ ꓡꓱ ꓥꓳ꓿ ꓗꓽ ꓘꓶꓽ ꓐꓯˍ ꓟ ꓠꓬ ꓮꓽ ꓤ ꓫꓵꓽ ꓫꓬ ꓠꓬꓲꓸ ꓟꓲ ꓕꓱ ꓕꓲ ꓙꓵꓹ ꓟ ꓮ ꓟꓶ ꓕꓲ ꓠꓽ ꓟ ꓔꓯ ꓢꓲ ꓪꓽ ꓘꓴ ꓬꓰ ꓡꓯ꓿ ꓠꓬꓲꓸ ꓟꓲ ꓮꓽ ꓣꓳ ꓮ ꓔꓯ ꓤ ꓮꓽ ꓟꓲ ꓢ ꓗꓪ ꓕꓲ ꓦꓬꓼ ꓖꓶ ꓠꓲ ꓟꓽ ꓪꓯꓼ ꓟꓶ ꓫꓬ ꓠꓲ ꓪꓴꓸ ꓡꓰ ꓓꓵꓽ ꓙꓽ ꓡ ꓥꓳ꓿ ꓮ ꓐꓶ ꓜꓲꓽ ꓝꓲꓸ ꓟ ꓖꓶ ꓠꓻ ꓡꓰ ꓟꓽ ꓧꓪ ꓪ ꓐꓯ ꓓꓴ ꓟ ꓬꓲ ꓟꓶ ꓕꓳ ꓠꓲ ꓖꓶ ꓟꓽ ꓓ ꓪ꓿ ꓮ ꓔꓯ ꓦ ꓢꓯꓼ ꓠꓲ ꓮ ꓟꓶ ꓟꓲꓽ ꓕꓯꓽ ꓢ ꓕꓲ ꓠꓽ ꓟ ꓔꓯ ꓔꓳꓼ ꓓꓴ ꓥ꓿ ꓕꓱ ꓡꓱ ꓮ ꓤ ꓮ ꓤ ꓮ ꓤ ꓐꓰ ꓢꓯꓼ ꓐꓽ ꓡꓰ ꓚꓱꓹ ꓟ ꓠꓽ ꓠꓲ ꓕꓲ ꓪꓴꓻ ꓕꓳ ꓕꓳ ꓠꓽ ꓟꓽ ꓡ ꓥ ꓟꓲ ꓮ ꓤ ꓮ ꓤ ꓮ ꓤ ꓕꓱ ꓡꓱ ꓗꓽ ꓡꓳ ꓫꓵꓽ ꓥ ꓪ꓿ ꓕꓲ ꓫꓵꓽ ꓟꓽ ꓥ ꓕꓲ ꓫꓵꓽ ꓗꓽ꓾ ꓠꓬꓲꓽ ꓫꓵꓽ ꓟꓽ ꓥ ꓕꓲ ꓫꓵꓽ ꓗꓽ ꓢꓲ ꓠꓲ ꓙꓰ ꓟꓽ ꓐ ꓡ꓾ ꓫꓱꓸ ꓖꓶ ꓟꓽ ꓐ ꓡ꓾ ꓪꓴ-ꓢ ꓐꓯ ꓘꓶ ꓵ ꓟꓽ ꓐ ꓡ꓾ ꓪꓽ ꓖꓶ ꓘꓴ ꓟꓽ ꓘꓴ ꓡ꓾ ꓪꓴꓽ ꓧꓶ ꓠꓬꓽ ꓜꓲ ꓠꓲ ꓪꓽ ꓘꓴ ꓐꓯ ꓓꓴ ꓟ ꓡꓰ ꓟꓲ ꓡꓲ ꓖꓴ ꓮ ꓡꓲ ꓔ ꓪ꓿ ꓣꓳ ꓖꓶ ꓕꓲ ꓧꓪꓹ ꓧꓪ ꓮꓽ ꓘꓶꓸ ꓟꓲ ꓮꓽ ꓘꓶꓸ ꓪꓴꓽ ꓧꓶ ꓔ ꓔ ꓡꓯ ꓗꓪ ꓙ ꓖꓴ ꓡꓳꓸ ꓘꓶꓸ ꓕꓲ ꓕꓱ ꓫꓵꓸ ꓛꓸ ꓢꓲ ꓮ ꓟꓶ ꓠꓬꓲꓸ ꓟꓲ ꓠꓯꓼ ꓠꓯꓼ ꓪꓽ ꓘꓴ ꓦ ꓜꓳꓽ ꓥ ꓢꓴ ꓐꓯ ꓓꓴ ꓟ ꓡꓰ ꓓꓵꓽ ꓙ ꓗꓹ ꓠꓬꓲ ꓡ ꓢ ꓟ ꓪꓴꓸ ꓡꓰ ꓗ ꓡꓳ ꓫꓬꓼ ꓠꓯ ꓮ ꓤ ꓮ ꓤ ꓮ ꓤ ꓪꓴ-ꓢ ꓐꓰ ꓕꓲ ꓡꓯꓽ ꓘꓳˍ ꓟ ꓗꓪ ꓠꓯꓼ ꓠꓲ ꓕꓽ ꓬꓰ ꓢꓲꓽ ꓐꓴ꓾ ꓕꓽ ꓬꓰ ꓢꓲꓽ ꓐꓴ꓾ ꓮ ꓔꓯ ꓠꓽ ꓢꓲꓽ ꓐꓴ꓾ ꓮ ꓔꓯ ꓠꓽ ꓢꓲꓽ ꓐꓴ ꓐꓯ ꓕꓲ ꓫꓵꓽ ꓟ ꓬꓲ ꓡꓰ ꓐꓰ ꓗꓽ ꓡ ꓕꓽ ꓪꓴ-ꓢ ꓖꓶ ꓙ ꓟꓴˍ ꓟ ꓚꓲ ꓛꓬ ꓦꓲ ꓗꓪ ꓬꓰ-ꓢꓴ ꓡꓰ ꓐꓯˍ ꓡꓯ꓾ ꓬꓳ-ꓦ 14 ꓕꓱ 20 ꓝꓲꓸ ꓗꓪ ꓥꓪ ꓠꓬ ꓠꓴ ꓪꓽ ꓐꓱ ꓶ ꓔꓬ ꓖꓴ ꓫꓬꓹ ꓥ ꓥ꓿ ꓪꓴꓸ ꓟ ꓫꓬꓹ ꓓꓳ ꓡꓰ ꓕꓯ ꓥꓪ ꓠꓲ ꓠꓴ ꓪꓽ ꓔꓯ ꓣꓴ ꓪꓴꓽ ꓡ ꓓꓴ ꓥ ꓐꓯꓳ꓿ ꓣꓳ ꓐꓱ ꓶ ꓔꓬ ꓖꓴ ꓠꓬ ꓬꓰ-ꓢꓴ ꓙꓽ ꓖꓶ ꓔ ꓟ ꓬꓰ-ꓢꓴ ꓠꓵꓻ ꓠꓲꓹ ꓮꓽ ꓘꓶꓻ ꓛꓲ ꓪꓴꓽˍ ꓡ꓿ ꓣꓳ ꓓꓵꓽ ꓙꓽ ꓠꓬꓲ ꓬꓲ ꓠꓬ ꓣꓳ ꓔꓯ ꓠꓲꓹ ꓠꓵ ꓢꓲ ꓢꓯꓼ ꓟꓬ ꓖꓶ ꓗꓷ ꓗꓪ ꓛꓲ ꓪꓴꓽˍ꓿ ꓪꓴꓸ ꓕꓽ ꓬꓲ ꓠꓲ ꓫꓬꓹ ꓓꓴ ꓟ ꓮꓽ ꓢꓳꓸ ꓡꓶꓸ ꓑ ꓵˍ ꓟ ꓗꓪ ꓠꓴ ꓓꓵꓽ ꓙꓽ ꓠꓬꓲ ꓟꓴꓽ ꓗꓪ ꓟꓲ ꓠꓯ ꓔꓯ ꓛꓳꓽ ꓠꓬꓲˍ ꓡꓰ ꓚꓰꓺˍ ꓣꓳ꓿ ꓠꓴ ꓛꓳꓽ ꓠꓬꓲ ꓟ ꓔꓯ ꓠꓴ ꓵ ꓖꓴ ꓓꓻˍ ꓡ꓿ ꓢꓲ ꓒꓬꓽ ꓟ ꓮꓽ ꓙꓵ ꓠꓴ ꓢꓷꓸˍ ꓡ꓿ ꓟꓲ ꓠꓯ ꓗꓪ ꓙꓳˍ ꓟ ꓥ ꓕ ꓑꓳꓸ ꓮꓸ ꓫꓵ ꓕꓲ ꓫꓵꓽ ꓡꓰ ꓢꓷꓸ ꓖꓴ ꓟꓽ ꓓ꓿ ꓕꓲ ꓠꓬ ꓕꓲ ꓒꓵꓹ ꓫꓬꓹ ꓓꓳ ꓡ ꓠꓴ ꓐꓯ ꓘꓶꓽ ꓗꓪ ꓐꓰ ꓚꓰꓼ ꓓꓳ ꓡ ꓠꓴ ꓟ ꓬꓰ-ꓢꓴ ꓟꓴꓽ ꓗꓪ ꓓꓯ ꓗꓸ ꓠꓯ ꓥꓪ ꓠꓴ ꓪꓽ ꓐꓱ ꓶ ꓔꓬ ꓖꓴ ꓫꓬꓹ ꓖꓶˍ ꓐꓰ ꓙꓰˍ ꓡꓳ ꓐꓯˍ ꓟ ꓗꓪ ꓐꓰ ꓠꓬꓲꓸ ꓟꓲ ꓗꓪ ꓛꓲ ꓣꓳ ꓔꓯ ꓣꓴ ꓡ ꓗꓪ ꓛꓲ ꓪꓴꓸ ꓠꓬꓲ ꓟꓶ ꓫꓵꓸ ꓫꓵꓽ ꓠꓽ ꓮ ꓠꓬꓲ ꓫꓵꓽ ꓫꓬꓹ ꓚꓬꓼ ꓟꓲ ꓮ ꓡꓲ ꓫꓵꓽ ꓥ ꓟꓲ ꓟꓯꓼ ꓠꓴ ꓟ ꓓꓵꓽ ꓙꓽ ꓗꓹ ꓠꓬꓲ ꓓ ꓓꓵꓽ ꓙꓽ ꓖꓴ ꓟꓽ ꓓ꓿ ꓕꓱ ꓡꓱ ꓔ ꓟ ꓣꓳ ꓐꓱ ꓶ ꓔꓬ ꓖꓴ ꓗꓪ ꓛꓲ ꓠꓹ ꓟ ꓐꓱ ꓶ ꓠꓬ ꓟꓲ ꓠꓯ ꓗꓹ ꓛꓲ ꓓꓴˍ ꓐꓰ ꓟꓲ ꓠꓯ ꓠꓲꓹ ꓘꓪ ꓫꓵ ꓓꓴ ꓟꓲ ꓠꓯ ꓐꓳ ꓶ ꓡꓰ ꓮ ꓙ ꓬꓰ ꓐꓳ ꓮ ꓙ ꓬꓰ ꓐꓳ ꓕꓽ ꓪꓴꓸ ꓠꓬꓲ ꓔꓯ ꓕꓽ ꓞꓽ ꓢꓲꓽ ꓐꓳ ꓐꓰ ꓠꓴ ꓔꓯ ꓗꓽ ꓡ ꓕꓯ ꓕꓽ ꓠ ꓠꓹ ꓡꓯꓼ ꓫꓵ ꓟꓲꓽ ꓙꓬ ꓙꓰ꓿ ꓖꓳ ꓕꓯ ꓠꓬ ꓢꓲ ꓒꓽ ꓠꓲꓹ ꓒꓴˍ ꓟ ꓪꓴ-ꓢ ꓬꓲ ꓛꓲ ꓟ ꓥ ꓠꓬ ꓬꓲ ꓟꓯꓸ ꓡꓰ ꓟ ꓒꓬꓱꓼ ꓡ ꓥꓳ ꓐꓰ ꓠꓬꓲ ꓘꓶꓽ ꓕꓱ ꓗꓪ ꓥꓳ꓿ ꓢ ꓘꓶꓽ ꓕꓲ ꓘꓶꓽ ꓢ ꓘꓶꓽ ꓕꓲ ꓘꓶꓽ ꓗꓪ ꓠꓬ ꓟꓴˍ ꓟ ꓪꓽ ꓚꓲ ꓗꓪ ꓓꓯ ꓘꓴ ꓙꓰ ꓐꓯˍ꓿ ꓟꓴˍ ꓟ ꓪꓽ ꓚꓲ ꓗꓪ ꓓꓯ ꓘꓴ ꓙꓰ ꓐꓯˍ ꓕꓯ ꓕꓱ ꓟ ꓔꓯ ꓟꓳꓸ ꓠꓽ ꓠꓲ ꓦ ꓗꓪ ꓪꓴꓽ ꓓꓯ ꓡꓯ ꓐꓯˍ ꓟ ꓬꓲ ꓟꓸ ꓟꓲꓽ ꓥ꓿ ꓦ ꓗꓪ ꓓꓯ ꓡ ꓝꓲ ꓦ ꓗꓪ ꓪꓴꓽ ꓡ ꓝꓲ ꓬꓳ-ꓦ 15 ꓕꓱ 20 ꓝꓲ ꓗꓪ ꓬꓲ ꓢꓶꓽ ꓟ ꓞꓲ ꓠꓲꓹ ꓕꓲ ꓢꓶꓽ ꓓꓱꓼ ꓠꓬ ꓠꓯꓸ ꓦꓬꓼ ꓢ ꓢꓶꓽ ꓓꓱꓼ ꓡ ꓝꓲ ꓢ ꓢꓶꓽ ꓓꓱꓼ ꓠꓬ ꓥꓪꓽ ꓛꓳꓼ ꓢꓶꓽ ꓓꓱꓼ ꓡ ꓝꓲ ꓕꓱ ꓡꓱ ꓐꓰ ꓦ ꓗꓪ ꓦ ꓗꓪ ꓕꓱ ꓡꓱ ꓕꓱ ꓡꓱ ꓪꓴꓽ ꓡ꓿ ꓞꓳ ꓟꓳꓽ ꓟꓳꓽ ꓡ ꓗꓪ ꓛꓲ ꓡꓱꓼ ꓙꓳ ꓓꓵꓽ ꓬꓰ ꓗꓪ ꓛꓲ ꓪꓴꓽ ꓠ ꓔ ꓥ꓿ ꓪꓴ-ꓢ ꓙꓽ ꓠꓱ ꓕꓲ ꓟ ꓟ ꓠꓽ ꓠꓲ ꓕꓱ ꓟ ꓠꓽ ꓟꓸ ꓒ ꓥꓳ ꓫꓬ ꓠꓲ ꓬꓲ ꓠꓽ ꓮꓸ ꓫꓵ ꓟꓽ ꓛ ꓟꓽ ꓥꓳ ꓐꓹ ꓬꓲ ꓠꓲꓹ ꓟ ꓠꓽ ꓠꓬꓲ ꓔꓲ ꓙꓵꓽˍ ꓟꓲ ꓠꓴ ꓕꓽ ꓐꓯ ꓬꓲ ꓘꓴꓽ ꓠꓯꓸꓼ ꓗꓪ ꓬꓲ ꓖꓳ ꓡꓱ ꓢꓯꓼ ꓐꓽ ꓓꓴ ꓮꓽ ꓟꓬꓹ ꓚꓱꓹ ꓣꓳ ꓞꓳ ꓤ ꓔꓯ ꓠꓽ ꓠꓲ ꓠꓴ ꓡꓰ ꓕꓲ ꓫꓵꓽ ꓥꓪ ꓡꓰ ꓕꓲ ꓫꓵꓽ ꓕꓱ ꓡꓱ ꓔ ꓟ ꓑꓶꓸ ꓓꓴ ꓳꓸ ꓟ ꓡꓶꓸ ꓠꓽ ꓔꓳꓸ ꓫꓬꓼ ꓠꓯ ꓳꓸ ꓒꓴ ꓒꓴ ꓡꓬꓽ ꓡꓰ ꓡꓶꓸ ꓛꓲ ꓫꓵꓻ ꓘꓶꓽ ꓛꓲ ꓡꓰ ꓡꓶꓸ ꓛꓲ ꓕꓱ ꓡꓱ ꓕꓲ ꓠꓬꓲ ꓗꓸ ꓠꓯꓸ ꓕꓲ ꓠꓬꓲ ꓢꓲ ꓒꓽ ꓔꓯ ꓠꓲꓹ ꓠꓵ ꓟ ꓗꓪ ꓫꓸ ꓕꓱˍ ꓟ ꓗꓪ ꓓꓵꓽ ꓙˍ ꓟ ꓗꓪ ꓬꓰˍ ꓟ ꓗꓪ ꓟꓽ ꓙꓳˍ ꓟ ꓗꓪ ꓠꓬ ꓦ ꓗꓪ ꓬꓲ ꓫꓵꓽ ꓬꓲ ꓫꓵꓽ ꓬꓲ ꓫꓵꓽ ꓕꓱ ꓡꓱ ꓓꓯ ꓓꓳ ꓡ ꓠꓹ ꓟ ꓢꓷꓸ ꓓꓳ ꓡ ꓠꓹ ꓟ ꓮꓽ ꓠꓲꓹ ꓫꓵ ꓠꓲꓹ ꓕꓲ ꓘꓳꓼ ꓟ ꓗꓪ ꓢꓲꓽ ꓫꓬ ꓕꓳ ꓶ ꓟ ꓕꓲ ꓔꓱꓹ ꓵ ꓡꓳꓹ ꓬꓲ ꓘꓴꓽ ꓠꓬ ꓮ ꓟꓶ ꓠꓬꓲ ꓘꓳꓼ ꓕꓲ ꓘꓳꓼ ꓗꓪ ꓠꓽ ꓠꓲ ꓪꓴꓸ ꓟ ꓓꓯꓽ ꓢ ꓕꓲ ꓧꓪꓹ ꓵ ꓡꓳꓹ ꓬꓲ ꓕꓽ ꓢꓲ ꓕꓲ ꓐꓶꓽ ꓛꓲ ꓵ ꓖꓰ ꓕꓽ ꓪꓴꓸ ꓟ ꓪꓴꓽ ꓡ ꓓꓴ ꓥꓳ꓿ ꓧꓶꓸ ꓕꓯ ꓠꓲꓹ ꓟ ꓩꓴ ꓠꓲ ꓠꓲꓹ ꓢꓲꓽ ꓠꓲꓹ ꓞꓰꓻ ꓠꓲ ꓛꓳꓽ ꓒꓯꓹ ꓔꓯ ꓠꓲꓹ ꓢꓲꓽ ꓠꓬꓲ ꓗꓸ ꓧꓪ ꓠꓬꓲ ꓠꓴ ꓔꓯ ꓓꓵꓽ ꓙˍ ꓡ꓿ ꓳ ꓡꓱ ꓓꓵꓽ ꓙˍ ꓐꓯ ꓳꓸ ꓟ ꓮꓽ ꓠꓲꓹ ꓕꓲ ꓘꓳꓹ ꓔ ꓞꓲ ꓠꓲꓹ ꓚꓳꓸ ꓠꓲ ꓳꓸ ꓟ ꓔꓯ ꓠꓽ ꓢꓲꓽ ꓓꓴ ꓥꓳ ꓠꓴ ꓟꓽ ꓓꓵꓽ ꓙˍ꓿ ꓳ ꓡꓱ ꓓꓵꓽ ꓙˍ ꓟ ꓠꓯꓸꓼ ꓗꓪ ꓕꓱ ꓡꓱ ꓕꓱ ꓡꓱ ꓓꓯ ꓡ ꓟ ꓠꓬ ꓦ ꓗꓪ ꓪꓴꓽ ꓡ ꓟ ꓥ ꓪ꓿ ꓳꓸ ꓟ ꓠꓬ ꓟꓴˍ ꓟ ꓪꓽ ꓚꓲ ꓗꓪ ꓓꓯ ꓙˍ ꓟ ꓥ ꓡꓳ꓿ ꓕꓲ ꓗꓪ ꓡꓴꓽ ꓘꓹ 17 ꓕꓱ 7 ꓝꓲꓸ ꓗꓪ ꓕꓱ ꓡꓱ ꓐꓳ ꓔ ꓡꓳ꓿ ꓡꓴꓽ ꓘꓹ 17 ꓕꓱ 7 ꓝꓲꓸ꓿ ꓚꓳ ꓑꓸ ꓡꓰ ꓬꓲ ꓢꓲ ꓒꓽ ꓔꓯ ꓣꓱꓽ ꓙˍ ꓟ ꓔꓯ ꓥꓳ꓿ ꓠꓴ ꓪꓽ ꓗꓪ ꓟ ꓮ ꓡꓲ ꓕꓲ ꓣꓳ ꓚꓳ ꓑꓸ ꓙꓳ ꓢꓲ ꓬꓲ ꓠꓬ ꓦ ꓟꓲ ꓟꓽ ꓥ ꓠꓬ ꓮ ꓣꓳ ꓡꓳꓸ ꓢꓲ ꓬꓲꓼ ꓡ ꓕꓯ ꓬꓲ ꓔꓯ ꓮꓸ ꓟꓲ ꓟꓲ ꓗꓳ ꓢꓲ ꓜꓽ ꓜꓽ ꓡꓯꓼ ꓐꓰ ꓐꓯ ꓖꓶˍ ꓥꓳ ꓪꓰ꓿ ꓬꓲ ꓠꓽ ꓬꓲ ꓚꓳ ꓑꓸ ꓔꓯ ꓠꓴ ꓙꓽ ꓧꓶꓹ ꓧꓶ ꓢꓲ ꓥꓪ ꓔꓯ ꓟꓶꓼ ꓘꓶꓽ ꓜꓽ ꓫꓬꓹ ꓖꓶ ꓜꓽ ꓡꓯ꓾ ꓥꓪ ꓜꓽ ꓐꓳ ꓡꓰ ꓕꓯꓽ ꓢꓲˍ ꓡꓰ ꓠꓴ ꓜꓽ ꓛꓵˍ ꓡꓳ ꓐꓯˍ ꓥꓳ ꓟꓽ ꓥ ꓡ꓿ ꓚꓳ ꓑꓸ ꓠꓬ ꓬꓲ ꓢꓲ ꓒꓽ ꓝꓲ ꓔ ꓟ ꓮꓽ ꓙꓵ ꓬꓰ ꓓꓳ ꓡꓰˍ ꓟꓲ ꓬꓲ ꓢꓲ ꓒꓽ ꓠꓬ ꓬꓲ ꓔꓯ ꓫꓸ ꓟꓴ ꓟꓽ ꓐꓯ꓿ ꓖꓳ ꓟ ꓡꓰ ꓐꓰ ꓠꓴ ꓪꓽ ꓔꓯ ꓝꓲ ꓔ ꓟ ꓮꓽ ꓙꓵ ꓬꓰ ꓓꓳ ꓡꓰˍ ꓟꓲ ꓠꓴ ꓪꓽ ꓠꓽ ꓥꓪ ꓠꓴꓽ ꓠꓬ ꓟꓽ ꓒꓵꓽˍ ꓟ ꓚꓳ ꓑꓸ ꓥꓳ꓿ ꓥꓪ ꓠꓴꓽ ꓬꓰ ꓗꓷ ꓟ ꓠꓬ ꓥꓪ ꓠꓴꓽ ꓬꓰ ꓙꓲꓽ ꓙꓳˍ ꓡꓳ ꓫꓵꓽˍ ꓡꓰ ꓥꓳ ꓐꓰ ꓐꓯ ꓠ ꓗꓹ ꓡꓳ꓿ ꓬꓰ-ꓢꓴ ꓡꓰ ꓔꓯ ꓥꓳꓽ ꓟꓸ ꓩꓴ ꓡ ꓕꓯ ꓚꓳ ꓑꓸ ꓕꓲ ꓣꓳ ꓟ ꓠꓬ ꓠꓯꓼ ꓠꓯꓼ ꓟꓲꓽ ꓟꓲ ꓬꓲꓼ ꓞꓲ ꓟꓶꓼ ꓘꓶꓽ ꓢꓲ ꓠꓲ ꓳ ꓧꓶ ꓠꓲ ꓡꓽ ꓡ ꓟ ꓗꓪ ꓮ ꓟꓶ ꓠꓬ ꓠꓴ ꓖꓳ ꓓꓱ ꓞꓲ ꓜꓽ ꓚ ꓐꓴ ꓞꓲ ꓖꓪ ꓠꓴ ꓙꓽ ꓧꓶ ꓧꓶ ꓐꓯ ꓕꓯ ꓠꓬ ꓜꓽ ꓚ ꓐꓴ ꓞꓲ ꓖꓪ ꓐꓯ ꓟ ꓬꓲ ꓟꓸ ꓟꓲꓽ ꓥ꓿ ꓳ ꓕꓯ ꓐꓯ ꓞꓲ ꓒ ꓟ ꓖꓪ ꓡ ꓖꓪ ꓡ ꓖꓪ ꓫꓬ ꓠꓲ ꓗꓹ ꓧꓶ ꓢꓲ ꓠꓲ ꓛꓽ ꓐꓲ ꓟꓽ ꓢꓴ ꓡ ꓠ ꓙꓽ ꓧꓶ ꓧꓶ ꓥ ꓔꓯ ꓤ ꓟ ꓚꓬꓴ ꓡꓯ꓾ ꓥ ꓔꓯ ꓱꓹ ꓡꓯ꓾ ꓥ ꓜꓽ ꓓꓳ ꓕꓽ ꓢꓲ ꓜꓽ ꓜꓰꓽ ꓤ ꓟ ꓙꓳˍ ꓥꓳ ꓐꓯ ꓠꓬ ꓪꓴꓸ ꓕꓽ ꓠꓴ ꓜꓽ ꓜꓽ ꓓꓳ ꓠꓬ ꓪꓴꓸ ꓗꓪ ꓢꓲꓽ ꓫꓬ ꓟꓲꓽ ꓟ ꓙꓲꓽ ꓙꓰ ꓐꓯˍ ꓟ ꓬꓲ ꓟꓸ ꓟꓲꓽ ꓟ ꓕꓱ ꓡꓱ ꓬꓰ-ꓢꓴ ꓡꓰ ꓕꓱ ꓡꓱ ꓟꓸ ꓩꓴ ꓡ ꓐꓷ꓿ ꓠꓯꓼ ꓠꓯꓼ ꓚꓳ ꓩ ꓦ ꓟꓶ ꓘꓶ ꓶꓼ ꓡꓶꓽ ꓖꓼ ꓬꓲ ꓠꓬ ꓜꓲꓻ ꓡꓰꓳ ꓐꓯ ꓓꓴ ꓟꓽ ꓙꓳˍ ꓙꓳ꓿ ꓬꓲ ꓢꓲ ꓒꓽ ꓡꓰ ꓖꓶ ꓫꓸ ꓟꓴ ꓟꓽ ꓐꓯ ꓙꓳ꓿ ꓠꓴ ꓠꓲ ꓕꓱ ꓡꓱ ꓚꓬꓴ ꓡ ꓠꓲ ꓦ ꓟꓲ ꓕꓲ ꓠꓬꓲ ꓟꓶꓽ ꓞ ꓟꓶꓽ ꓞ ꓞ ꓠꓲ ꓟꓶ ꓘꓶꓻ ꓙ ꓓꓯꓽ ꓪ ꓔꓯ ꓡ ꓠꓬꓲ ꓫꓸ ꓟꓴ ꓐꓯ ꓙꓲꓽ ꓙꓳˍ ꓥꓳ ꓡꓯ꓿ ꓠꓬꓲꓸ ꓟꓲ ꓡꓳ ꓑ ꓦꓲ ꓗꓪ ꓬꓲ ꓮꓽ ꓢꓴ ꓖꓶ ꓘꓽ ꓘꓳ ꓘꓹ ꓫꓸ ꓟꓴ ꓔꓲ ꓠꓽ ꓕꓲ ꓣꓳ ꓔꓯ ꓐꓯ ꓐꓷˍ ꓥꓳ꓿ ꓖꓳ ꓡꓱ ꓥ ꓟꓲ ꓔꓱ ꓗꓪ ꓪꓴꓸ ꓡꓰ ꓟꓽ ꓐꓯ ꓟ ꓬꓰ-ꓢꓴ ꓡꓰ ꓔꓯ ꓥꓳꓽ ꓗꓪ ꓫꓸ ꓟꓴ ꓟꓽ ꓐꓯ꓿ ꓬꓲ ꓙꓲꓽ ꓙꓳˍ ꓟ ꓡꓰ ꓥꓳ꓿ ꓕꓱ ꓟ ꓠꓬ ꓮ ꓡꓲ ꓔ ꓠꓲ ꓐꓯ ꓥ ꓐꓯ ꓔ ꓠꓽ ꓠꓲ ꓟꓴˍ ꓟ ꓪꓽ ꓚꓲ ꓗꓪ ꓓꓯ ꓙꓰ ꓐꓯˍ ꓟ ꓠꓬ ꓠꓴ ꓕꓲ ꓠꓬꓲ ꓡꓱꓸꓼ ꓓꓯ ꓧꓪ ꓶ ꓧꓶ ꓫꓬꓹ ꓖꓶ ꓫꓵꓻ ꓘꓶꓽ ꓗꓪ ꓚꓵ ꓟꓲꓽ ꓙꓬ ꓑꓵꓽ ꓧꓪ ꓖꓶ ꓠꓲ ꓑꓵꓺ ꓡꓳꓹ ꓬꓲ ꓟ ꓓꓰꓽ ꓥꓳ ꓐꓯˍ ꓟ ꓬꓲ ꓟꓸ ꓟꓲꓽ ꓥ꓿ ꓠꓬꓲꓸ ꓟꓲ ꓪꓴ-ꓢ ꓤ ꓠꓱ ꓐꓴ ꓠꓬ ꓢꓯꓼ ꓕꓵꓼˍ ꓟ ꓠꓬ ꓪꓴꓸ ꓧꓪꓽ ꓠꓲ ꓕꓲ ꓧꓪꓹ ꓕꓲ ꓧꓪꓹ ꓓꓵꓽ ꓙꓽˍ ꓕꓽ ꓕꓲ ꓦꓬꓼ ꓘꓳ ꓟꓽ ꓞꓲ ꓡꓳꓽ ꓢꓴ ꓟ ꓖꓶ ꓠꓲ ꓘꓴ ꓜꓲ ꓞꓳ ꓟꓸ ꓒ ꓟ ꓮ ꓡꓲ ꓡꓰ ꓠꓽ ꓟꓽ ꓫꓳ ꓟꓸ ꓖꓶ ꓟꓸ ꓟꓽ ꓮ ꓡꓲ ꓟꓸ ꓖꓶ ꓠꓲ ꓟꓽ ꓠꓽ ꓐꓯ ꓟꓸ ꓟꓸ ꓟꓽ ꓘꓴ ꓟꓽ ꓠꓽ ꓐꓯ ꓪꓴꓸ ꓟ ꓖꓶ ꓕꓱ ꓟ ꓔꓯ ꓟꓳꓻ ꓢꓲ ꓠꓲ ꓐꓯ ꓛꓲ ꓐꓷˍ꓿ ꓮ ꓡꓲ ꓥ ꓟꓲ ꓡꓱꓼ ꓜꓴ ꓓꓵꓽ ꓬꓰ ꓕꓲ ꓠꓬꓲ ꓗꓪ ꓛꓲ ꓑꓵꓽ ꓠꓽ ꓔ ꓑꓵꓽ ꓠꓽ ꓔ ꓟꓴ ꓟꓽ ꓪꓽ ꓚꓲ ꓗꓪ ꓓꓯ ꓠꓽ ꓔ ꓓꓯ ꓠꓽ ꓔ ꓠꓴ ꓟꓳꓻ ꓖꓶ ꓙꓽ ꓥꓳ ꓔꓳ ꓢꓲ ꓓꓯ ꓓꓯ ꓛꓲ ꓝꓲꓸ ꓖꓶ ꓢꓲ ꓓꓯ ꓓꓯ ꓐꓯˍ ꓟ ꓪꓴ-ꓢ ꓚꓱꓹ ꓗꓪ ꓪꓴ-ꓢ ꓡꓰ ꓡꓯꓼ ꓙꓱ ꓡ ꓟ ꓟꓬꓱꓽ ꓐꓬꓱꓼ ꓘꓶꓽ ꓗꓪ ꓢꓯꓼ ꓩꓴ ꓮꓽ ꓔꓳ ꓕꓽ ꓠꓽ ꓠꓬ ꓐꓯˍ ꓟ ꓬꓲ ꓟꓸ ꓟꓲꓽ ꓥ꓿ ꓕꓱ ꓗꓪ ꓤ ꓖꓴ ꓡꓯꓸ ꓐꓴ ꓛꓲ ꓐꓴ ꓛꓲ ꓡ ꓕꓽ ꓠꓴ ꓓꓵꓽ ꓙ ꓠꓬꓲ ꓥ ꓔꓯ ꓠꓽ ꓠꓴ ꓚꓬ ꓐꓴ ꓟ ꓟꓴꓽ ꓖꓪ ꓟ ꓛꓲ ꓕꓲ ꓚꓱꓹ ꓖꓳ ꓡꓯ ꓕꓲ ꓢꓯꓹ ꓛꓲ ꓖꓶˍ ꓠꓲ ꓫꓬꓹ ꓬꓰ ꓠꓴ ꓟ ꓮ ꓡꓲ ꓡꓰ ꓖꓪ ꓠꓽ ꓟꓽ ꓥ꓿ ꓮ ꓟ ꓔꓯ ꓡꓯꓼ ꓫꓴ ꓮ ꓡꓲ ꓖꓳ ꓔ ꓠꓬ ꓖꓳ ꓡꓯ ꓟꓲꓽ ꓟ ꓬꓰ ꓠ ꓥꓳ ꓡꓯ꓿ ꓦꓲ ꓫꓬꓹ ꓒ ꓕꓲ ꓟ ꓔꓯ ꓠꓴ ꓔꓯ ꓠꓬ ꓠꓬꓲꓽ ꓢ ꓡ ꓖꓶˍ ꓠꓲ ꓦꓲ ꓟ ꓕꓲ ꓟ ꓫꓬꓹ ꓡꓯ꓿ ꓫꓬꓹ ꓟꓽ ꓟꓽ ꓢꓳ ꓦ ꓢꓴ ꓔꓯ ꓐꓯ ꓗ ꓠꓬꓲ ꓮ ꓠꓬꓲ ꓡ ꓬꓲ ꓔꓴ ꓡ ꓖꓶ ꓡꓰ ꓬꓲ ꓟꓽ ꓫꓬꓹ ꓗꓴ ꓫꓬꓹ ꓟꓽ ꓠ ꓗꓷ ꓫꓬꓹ ꓟꓽ ꓗꓴ ꓥꓳ ꓝꓲ꓿ ꓪꓴꓸ ꓡꓰ ꓠꓬꓲ ꓟꓲ ꓠꓯ ꓕꓱ ꓟ ꓠꓯꓸ ꓗꓪ ꓔꓬ ꓕꓽ ꓪꓴ-ꓢ ꓤ ꓠꓱ ꓐꓴ ꓔꓯ ꓥ ꓟꓲ ꓟꓬꓱꓽ ꓐꓬꓱꓼ ꓘꓶꓽ ꓕꓲ ꓣꓳ ꓕꓲ ꓫꓵꓽ ꓕꓲ ꓫꓵꓽ ꓖꓶ ꓔ ꓔꓯ ꓐꓬꓱꓽ ꓬꓰ ꓗꓴꓸ ꓫꓵꓽ ꓟꓴꓽ ꓖꓪꓽ ꓖꓪ ꓗꓴꓸ ꓫꓵꓽ ꓟꓴꓽ ꓖꓪꓽ ꓖꓪ ꓖꓶ ꓠꓲ ꓠꓴ ꓪꓽ ꓙꓳ ꓖꓶ ꓮꓽ ꓘꓶꓻ ꓠ ꓠꓹ ꓔ ꓥꓳ ꓡꓯ꓿ ꓕꓲ ꓣꓳ ꓣꓳ ꓠ ꓠꓹ ꓕꓽ ꓬꓲ ꓢꓯꓼ ꓬꓲ ꓢꓯꓼ ꓠ ꓠꓹ ꓙꓲˍ ꓟ ꓐꓰ ꓕꓲ ꓡꓰ ꓬꓲ ꓟꓸ ꓟꓲꓽ ꓖꓶ ꓠꓲꓹ ꓟ ꓘꓴꓽ ꓜꓶꓻ ꓜꓶꓻ ꓕꓲ ꓡꓰ ꓓꓵꓽˍ ꓥꓳ ꓡꓯ꓿ ꓪꓴꓸ ꓡꓱ ꓫꓵꓽ ꓡꓯꓼ ꓫꓴ ꓙꓳˍ ꓕꓲ ꓐꓱ ꓐꓱ ꓮ ꓠꓬ ꓖꓪ ꓫꓵꓽˍ ꓡꓰ ꓠꓲ ꓔꓯꓹ ꓔꓯꓹ ꓟꓶ ꓔꓯꓹ ꓔꓯꓹ ꓔ ꓪꓳ ꓫꓵꓽ ꓖꓶ ꓔ ꓪꓴꓸ ꓡꓰ ꓮꓽ ꓟ ꓔꓯ ꓡꓯꓼ ꓫꓴ ꓮ ꓡꓲ ꓖꓶ ꓔ ꓠꓬ ꓖꓳ ꓡꓱ ꓟ ꓪꓴꓸ ꓟ ꓣꓱꓽ ꓐꓯ ꓪꓴꓸ ꓫꓬꓼ ꓠꓯ ꓮꓸ ꓫꓵ ꓟꓲ ꓠꓴ ꓔꓯ ꓪꓴ-ꓢ ꓡꓰ ꓠꓴ ꓜꓶꓻ ꓗꓪ ꓢꓯꓸ ꓔꓬ ꓗꓪ ꓒꓴ ꓧꓪ ꓟꓲꓽ ꓥ ꓡ꓾ ꓮꓸ ꓫꓵ ꓟꓲꓽ ꓥ ꓡ꓾ ꓡꓯꓼ ꓙꓱ ꓡ ꓟ ꓟꓲꓽ ꓗꓪ ꓠꓬ ꓙꓲˍ ꓟ ꓟꓲꓽ ꓠꓯꓸꓼ ꓗꓪ ꓠꓴ ꓥ ꓟꓲ ꓕꓲ ꓗꓳ ꓕꓲ ꓡꓯꓼ ꓪꓴ-ꓢ ꓤ ꓠꓱ ꓠꓬ ꓔ ꓙ ꓡꓯꓽ ꓘꓳ ꓢꓲ ꓠꓲ ꓕꓲ ꓡꓲ ꓢꓯꓼ ꓕꓵꓼ ꓠꓲꓹ ꓟ ꓕꓽ ꓙꓬ ꓜꓽ ꓚ ꓗꓴꓸ ꓢꓴ ꓥ ꓡ꓿ ꓥ ꓜꓽ ꓓꓰꓽ ꓕꓲ ꓞꓲꓼ ꓚ ꓡꓳ ꓕꓽ ꓐꓯ꓿ ꓳꓸ ꓟ ꓖꓶ ꓪꓴ-ꓢ ꓡꓰ ꓣꓳ ꓔꓯ ꓪꓴꓸ ꓕꓲ ꓫꓵꓽ ꓟꓲꓽ ꓟ ꓡꓯꓼ ꓙꓱ ꓔ ꓟ ꓑꓶꓸ ꓓꓴ ꓕꓲ ꓔ ꓪꓴꓸ ꓡꓰ ꓡꓯꓼ ꓙꓱ ꓔ ꓟ ꓐ ꓡ ꓟ ꓟꓬꓱꓽ ꓔꓯ ꓟꓽ ꓩꓴ ꓗꓷ ꓗꓷ ꓪꓴꓸ ꓡꓰ ꓩꓴ ꓔ ꓠꓽ ꓠꓲ ꓟꓴ ꓟ ꓪꓽ ꓚꓲ ꓗꓪ ꓓꓯ ꓙ ꓐꓯˍ ꓟ ꓠꓬ ꓪꓴꓸ ꓫꓵꓽ ꓔꓯ ꓐꓯ ꓥꓳ꓿ ꓟꓽ ꓥ ꓕꓯ ꓠꓬ ꓕꓯ ꓖꓶ ꓠꓲ ꓮ ꓥ ꓠꓽ ꓮ ꓔꓯ ꓠꓬ ꓜꓲꓼ ꓢꓴ ꓪ ꓮ ꓔꓯ ꓥ ꓡꓽ ꓢꓯꓹ ꓗꓸ ꓑꓳꓸ ꓡꓯꓼ ꓟꓲ ꓔꓯ ꓢꓲ ꓡꓽ ꓢꓯꓹ ꓕꓽ ꓐꓯ꓿ ꓮꓽ ꓠꓱ ꓗꓪ ꓟ ꓬꓲ-ꓢꓷ-ꓡꓰ ꓡ ꓞꓳ ꓐꓴ ꓕꓱ ꓡꓱ ꓗꓹ ꓟ ꓑꓶꓸ ꓓꓴ ꓮ ꓕꓯ ꓥ ꓟꓲ ꓦꓬꓼ ꓠꓬꓲ ꓟꓶ ꓫꓵ ꓡꓰˍ ꓟ ꓔꓯ ꓚꓬꓹ ꓠꓬꓲ ꓠꓬ ꓟꓸ ꓒ ꓬꓲꓻ ꓙꓲꓽ ꓙꓳ ꓫꓵꓽ ꓥꓳ꓿ ꓮ ꓠꓬꓲ ꓢꓴ ꓡꓰ ꓪꓴꓽ ꓡ ꓓꓴ ꓟꓽ ꓙꓳ꓿ ꓮ ꓟꓬ ꓢꓴ ꓡꓰ ꓠꓲ ꓗ ꓑꓳꓸ ꓕꓲ ꓗꓸ ꓓꓯ ꓡ ꓕꓲ ꓫꓵꓽ ꓓꓯ ꓡ ꓓꓴ ꓟꓽ ꓙꓳ ꓕꓯ ꓗꓹ ꓟꓽ ꓛꓵ꓿ ꓠꓬꓲꓸ ꓟꓲ ꓣꓳꓽ ꓮꓸ ꓟꓲꓽ ꓮꓸ ꓐꓲ ꓐꓴ ꓥ ꓟꓲ ꓖꓳ ꓡꓱ ꓥꓳ꓿ ꓕꓲ ꓘꓳꓼ ꓢꓴ ꓖꓶ ꓕꓲ ꓔ꓾ ꓠꓬꓲꓽ ꓘꓳꓼ ꓢꓴ ꓖꓶ ꓠꓬꓲꓽ ꓔ ꓔ ꓕꓽ ꓠꓽ ꓕꓲ ꓕꓱ ꓟ ꓗꓹ ꓟ ꓗꓹ ꓟꓽ ꓙꓳ꓿ ꓮꓽ ꓖꓳ ꓒꓱ ꓦ ꓟꓬ ꓙꓰ ꓕꓱ ꓡꓯꓼ ꓮꓽ ꓓꓲꓽ ꓔꓲ ꓡꓻ ꓢꓲꓽ ꓥꓳ꓿ ꓥ ꓪ ꓡꓲ ꓘꓶꓻ ꓕꓲ ꓘꓶꓽ ꓗꓪ ꓪꓴ-ꓢ ꓦꓶꓻ ꓠꓲꓹ ꓛꓬꓼ ꓟꓵˍ ꓔꓳꓸ ꓐꓯ ꓟꓴ ꓗꓪ ꓐꓰ ꓡꓲꓹ ꓖꓶ ꓚꓱꓹ ꓡꓲꓸ ꓟ ꓕꓲ ꓟ ꓠꓬ ꓛꓬꓼ ꓖꓴ ꓬꓲˍ ꓟ ꓥ ꓪ꓿ ꓛꓬꓼ ꓖꓴ ꓬꓲˍ ꓟ ꓐꓯˍ ꓟ ꓕꓱ ꓟ ꓠꓬ ꓠꓲ-ꓠꓲ-ꓪꓰ ꓡꓳ ꓒꓱ ꓔꓯ ꓠꓬ 40 ꓠꓬꓲ ꓬꓲ ꓙꓵꓹ ꓖꓶ ꓔ ꓥ꓿ 40 ꓠꓬꓲ ꓗꓪ ꓠꓴ ꓡꓳ ꓒꓱ ꓠꓬ ꓧꓶꓽ ꓡꓰˍ ꓥꓳ꓿ ꓕꓱ ꓡꓱ ꓐꓯ ꓬꓳ-ꓠ ꓐꓯ ꓓꓴ ꓟ ꓟꓷꓽ ꓠꓷꓹ ꓝꓸ ꓢꓴ ꓔꓯ ꓝꓲ ꓩꓴ ꓡꓳ꓿ ꓖꓳ ꓡꓱ ꓥ ꓕꓯ ꓠꓲ-ꓠꓲ-ꓪꓰ ꓡꓳ ꓒꓱ ꓢꓴ ꓠꓬ ꓪ ꓔꓲ ꓗꓪ ꓐꓰ ꓚꓪ ꓮ ꓧꓹ ꓣꓱꓽ ꓙꓱꓽ ꓤ ꓗꓪ ꓛꓲ ꓜꓽ ꓚꓵ ꓚꓵ ꓪꓽ ꓘꓴ ꓠꓲꓹ ꓡꓶ ꓘꓴꓽ ꓦ ꓗꓪ ꓠꓬꓲꓸ ꓔ ꓔ ꓖꓶ ꓟꓶ ꓐꓴ ꓞꓶ ꓖꓪ ꓪꓴ-ꓢ ꓡꓰ ꓔ ꓟꓽ ꓟꓶꓽ ꓬꓲ ꓞꓲ ꓠꓲ-ꓠꓲ-ꓪꓰ ꓢꓴ ꓔꓯ ꓕꓱ ꓡꓱ ꓥꓳ꓿ ꓛꓬꓼ ꓖꓴ ꓬꓲˍ ꓠꓬ ꓛꓬꓼ ꓟꓵˍ ꓔꓳꓸ ꓗꓪ ꓐꓰ ꓠꓴ ꓡꓲꓹ ꓙꓽ ꓥꓳ ꓐꓯˍ ꓟ ꓬꓲ ꓟꓸ ꓟꓲ ꓥ ꓪ꓿ ꓠꓬꓲꓸ ꓟꓲ ꓣꓳꓽ ꓥ ꓟꓲ ꓗꓳꓸ ꓡ ꓟ ꓗꓪ ꓮꓸ ꓫꓵꓹ ꓫꓵꓽ ꓪꓴ-ꓢ ꓠꓲꓹ ꓡꓶꓽ ꓟꓽ ꓥ ꓪ ꓫꓵꓽ ꓗꓷ ꓡꓰˍ ꓥ ꓟꓲ ꓮ ꓡꓲ ꓥ ꓟꓲ ꓠꓴ ꓠꓲꓹ ꓟ ꓡꓶꓸˍ ꓟ ꓠꓴ ꓢꓯꓼ ꓟꓬ ꓞꓷꓹ ꓬꓰ ꓕꓲ ꓠꓬꓲ ꓟ ꓗꓪ ꓟꓯꓼ ꓚꓪ ꓓꓴ ꓟ ꓓꓰꓽ ꓒꓵꓽˍ ꓥ꓿ ꓞꓳ ꓡꓯꓸ ꓪꓽ ꓡꓯꓸ ꓕꓽ ꓬꓰ ꓗꓷ ꓟ ꓟꓲꓽ ꓕꓱ ꓟ ꓠꓬ ꓪꓴꓸ ꓠꓬ ꓟꓽ ꓣꓳ ꓚꓵ꓿ ꓮꓸ ꓫꓵ ꓪꓴꓸ ꓠꓬꓲ ꓥ ꓐꓯ ꓓꓯ ꓠꓴ ꓢꓯꓼ ꓟꓬ ꓟ ꓔꓶ ꓠꓬ ꓒꓴ ꓠꓬ ꓒꓴ ꓫꓵꓻ ꓡ ꓕꓲ ꓠꓬꓲ ꓟ ꓗꓪ ꓠꓴ ꓗꓪ ꓮꓸ ꓫꓵ ꓟꓯꓼ ꓚꓪ ꓪꓴꓸ ꓟ ꓪꓴꓸ ꓟ ꓣꓳ ꓚꓵ ꓙꓳ꓿ ꓬꓲ-ꓫꓲ-ꓚꓲ ꓕꓳ ꓶ 18 ꓕꓱ 24 ꓝꓲꓸ ꓗꓪ ꓥ ꓟꓲ ꓧꓶꓸ ꓕꓯ ꓙꓲˍ ꓟ ꓬꓰˍ ꓥ ꓟꓲ ꓬꓲ ꓟꓶꓽ ꓗꓪ ꓟꓽ ꓙꓲˍ ꓟ ꓬꓰˍ ꓡ ꓠꓬ ꓟꓽ ꓙꓲˍ ꓟ ꓔꓯ ꓢꓪꓸ ꓥꓳ꓿ ꓧꓶꓸ ꓕꓯ ꓟꓽ ꓙꓲˍ ꓟ ꓞꓳ ꓥꓶ ꓓꓽ ꓟ ꓟꓽ ꓙꓲ ꓟꓽ ꓜꓳꓽ ꓢꓴ ꓬꓰ ꓔꓬ ꓥ ꓟꓲ ꓢꓯꓼ ꓟꓬ ꓞꓷꓹ ꓡ ꓕꓯ ꓬꓲ ꓟꓶꓽ ꓗꓪ ꓕꓱ ꓡꓱ ꓙꓲˍ ꓟ ꓬꓰˍ ꓠꓬ ꓧꓶꓸ ꓕꓯ ꓟ ꓔꓯ ꓟꓽ ꓢꓪꓸ ꓐꓱ ꓡꓯ꓿ ꓕꓱ ꓡꓱ ꓗꓹ ꓟ ꓑꓶꓸ ꓓꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓮꓽ ꓘꓶꓻ ꓧꓪꓸ ꓛꓲ ꓠ ꓔ꓿ ꓮ ꓡꓲꓳ ꓐꓯ ꓠꓬ ꓟꓸ ꓒ ꓕꓲ ꓟꓳꓼ ꓟꓸ ꓡꓳꓹ ꓡ ꓥ ꓟꓲ ꓕꓲ ꓜꓶꓻ ꓟꓸ ꓒ ꓬꓰ ꓡ ꓥ ꓟꓲ ꓟ-ꓕꓲ 7 ꓕꓱ 22 ꓝꓲꓸ ꓗꓪ ꓥꓪ ꓠꓴ ꓔꓯ ꓟꓽ ꓢꓷ꓿ ꓮ ꓐꓶ ꓟꓸ ꓟꓲ ꓟ ꓙꓲ ꓙꓲ ꓚ ꓦ ꓥꓳ ꓡꓯ꓾ ꓠꓲꓽ ꓖꓶ ꓖꓽ ꓦ ꓥꓳ ꓡꓯ꓾ ꓪꓽ ꓠꓬꓲˍ ꓟ ꓠꓻ ꓫꓬꓹ ꓒ ꓖꓶ ꓬꓰ ꓠꓬꓹ ꓥꓳ ꓡꓯ꓾ ꓮꓸ ꓫꓵ ꓠꓲ ꓟꓽ ꓢꓷ ꓡ꓿ ꓕꓽ ꓕꓱ ꓕꓽ ꓕꓱ ꓕꓱ ꓧꓪꓽ ꓟꓽ ꓙꓳ ꓪ꓿ ꓕꓱ ꓡꓱ ꓐꓯ ꓡ ꓪ꓿ ꓪꓴꓸ ꓕꓽ ꓠꓬ ꓬꓲ ꓟꓶꓽ ꓡꓳꓹ ꓬꓰ ꓕꓽ ꓠꓲꓹ ꓟ ꓙꓬ ꓡꓰ ꓢꓴ ꓙꓳ ꓟ ꓑꓯꓼ ꓐꓯ ꓠꓬꓲ ꓫꓵꓽ ꓬꓲ ꓟꓸ ꓟꓲꓽ ꓥ꓿ ꓖꓳ ꓡꓱ ꓥ ꓟ ꓑꓶꓸ ꓓꓴ ꓣꓳ ꓠꓬ ꓠꓲꓹ ꓟ ꓕꓽ ꓙꓬ ꓟꓲ ꓕꓯꓽ ꓢꓲ ꓗꓪ ꓧꓶꓸ ꓕꓯ ꓗꓳꓸ ꓡ ꓟ ꓗꓪ ꓟꓽ ꓙꓳˍ ꓟ ꓔꓯ ꓡꓯꓼ ꓫꓵ ꓫꓬꓹ ꓑꓱꓸ ꓡꓯꓼ ꓫꓵ ꓟꓲꓽ ꓙꓬ ꓙꓰ ꓡꓯꓼ ꓫꓵ ꓠꓲꓹ ꓟ ꓡꓶꓸ ꓛꓬꓻ ꓖꓴ ꓬꓲꓹ ꓓꓵꓽ ꓙ ꓒꓳꓹ ꓬꓲꓼ ꓡ ꓕꓱ ꓟ ꓠꓬ ꓪꓴ-ꓢ ꓤ ꓠꓱ ꓟꓴꓽ ꓗꓪ ꓦꓲ ꓗꓪ ꓔꓬ ꓪ ꓚꓱꓹ ꓛꓬꓼ ꓟꓵꓽ ꓮꓸ ꓔꓳꓸ ꓪꓴ-ꓢ ꓦꓶꓻ ꓠꓲꓹ ꓐꓯ ꓟꓴ ꓗꓪ ꓐꓰ ꓡꓲ ꓖꓰ ꓚꓱꓹ ꓓꓽ ꓟ ꓕꓯ ꓟ ꓥ ꓪ꓿ ꓖꓳ ꓡꓱ ꓥ ꓟ ꓑꓶꓸ ꓓꓴ ꓟꓽ ꓛꓬꓻ ꓟꓽ ꓥꓳꓽ ꓢꓴ ꓟꓲ ꓠꓯ ꓞꓳ ꓤ ꓠꓬ ꓟꓽ ꓙꓳ ꓐꓰ ꓮ ꓕꓯꓽ ꓟꓲ ꓚꓵꓹ ꓡ ꓠ ꓗꓹ꓿ ꓮꓽ ꓠꓱ ꓗꓪ ꓟ ꓙꓵꓻ ꓠꓲꓹ ꓙꓳ ꓢꓴ ꓐꓴ ꓮ ꓡꓲ ꓕꓲ ꓣꓳ ꓥ ꓟꓲ ꓟꓽ ꓛꓬꓻ ꓟꓽ ꓥꓳꓽ ꓫꓵꓽ ꓕꓲ ꓣꓳ ꓠꓲꓹ ꓟꓽ ꓙꓳ꓿ ꓮꓽ ꓙꓵ ꓛꓬꓻ ꓢꓴ ꓡꓰ ꓥꓳ꓿ ꓮ ꓡꓲ ꓥ ꓟꓲ ꓬꓲ ꓪꓽ ꓥ ꓟꓲ ꓕ ꓑꓳ ꓬꓲ ꓟꓶꓽ ꓡꓳꓻ ꓡ ꓟ ꓗꓪ ꓕꓱ ꓡꓱ ꓕꓱ ꓡꓱ ꓐꓰ ꓓꓵꓽ ꓙ ꓡꓰ ꓡ ꓕꓽ ꓪꓴꓸ ꓟ ꓠꓽ ꓠꓲ ꓪꓴ-ꓢ ꓤ ꓠꓱ ꓒꓬꓱꓼ ꓡ ꓢ꓿ ꓪꓴ-ꓢ ꓤ ꓠꓱ ꓪꓴ-ꓢ ꓠꓲꓹ ꓒꓴˍ ꓟ ꓪꓴ-ꓢ ꓘꓳ ꓣꓴ ꓒꓵꓽˍ ꓟ ꓒꓬꓱꓼ ꓡ꓿ ꓖꓳ ꓡꓱ ꓥ ꓟꓲ ꓐꓯ ꓠꓲꓹ ꓫꓵˍ ꓟ ꓠꓬ ꓪꓴꓸ ꓡꓰ ꓐꓯ ꓥ ꓖꓶ ꓠꓲ ꓮꓽ ꓡ 50 ꓘꓳꓼ ꓛꓲ ꓡꓳꓹ ꓕꓽ ꓢꓲ ꓦ ꓡꓱ ꓚꓱꓽ ꓟ ꓪ ꓙꓲ ꓙꓲ ꓩꓴ ꓥ ꓜꓶꓽ ꓟ ꓔꓯ ꓔꓲ ꓙꓳˍ ꓢꓴ ꓫꓬꓼ ꓠꓬ ꓮ ꓟꓶ ꓡꓯꓸ ꓓꓳ ꓫꓬꓼ ꓠꓲ ꓮ ꓟꓶ ꓮꓸ ꓫꓵ ꓓꓳꓽ ꓟ ꓓꓳꓽ ꓮꓸ ꓫꓵ ꓜꓽ ꓟ ꓜꓽ ꓢꓲ ꓠꓲ ꓩꓴ ꓘꓹ ꓢꓯꓼ ꓠꓴ ꓓꓵꓽ ꓙˍ ꓡ꓿ ꓳꓸ ꓟ ꓠꓬ ꓠꓬ ꓒꓴ ꓒꓴ ꓝꓴꓲ ꓬꓰ ꓢꓴ ꓒꓬꓱꓼ ꓡꓳ꓿ ꓳ ꓡꓱ ꓬꓰ ꓟꓽ ꓓ꓿ ꓮ ꓡꓲ ꓥ ꓟꓲ ꓣꓳ ꓕꓲ ꓜꓶꓻ ꓡꓱꓸꓼ ꓗꓪ ꓙꓲˍ ꓟ ꓟꓲꓽ ꓬꓰ ꓔ ꓟ ꓮꓽ ꓙꓵ ꓠꓬ ꓕꓲ ꓠꓶꓸ ꓕꓲ ꓫꓵꓽ ꓥ ꓟꓲ ꓠꓬ ꓪꓴ-ꓢ ꓡꓰ ꓢꓪꓸ ꓗꓷ ꓔ꓿ ꓙꓲˍ ꓟ ꓟꓲꓽ ꓬꓰˍ ꓟ ꓮꓽ ꓙꓵ ꓕꓲ ꓫꓵꓽ ꓡꓰ ꓕꓲ ꓫꓵꓽ ꓗꓪ ꓕꓱ ꓡꓱ ꓢꓪꓸ ꓗꓷ ꓔ ꓥ꓿ ꓮ ꓕꓯ ꓣꓳ ꓪꓴ-ꓢ ꓠꓲꓹ ꓡꓶꓽ ꓟꓽ ꓛꓳ ꓕꓲ ꓫꓵꓽ ꓫꓵꓽ ꓗꓷ ꓡꓰ ꓥ ꓠꓬ ꓞꓳ ꓘꓰꓹ ꓘꓰꓹ ꓥ ꓠꓬ ꓦꓬꓼ ꓛꓳꓽ ꓧꓪ ꓕꓲ ꓫꓵꓽ ꓫꓵꓽ ꓪꓴ-ꓢ ꓟꓽ ꓠꓲꓹ ꓒꓴˍ ꓟ ꓡ ꓞꓳ ꓢꓰꓽ ꓮꓸ ꓫꓵ ꓮꓸ ꓫꓵ ꓗ ꓡ ꓕꓽ ꓪꓴꓸ ꓕꓲ ꓩꓴ ꓟ ꓙꓵꓽ ꓓꓶ ꓓꓶ ꓩꓴ ꓓꓶ ꓩꓴ ꓮ ꓡꓲ ꓡꓽ ꓪ ꓫꓵꓽ ꓮ ꓡꓲ ꓥ ꓟ ꓑꓶꓸ ꓓꓴ ꓟꓶ ꓫꓵ ꓫꓵˍ ꓜꓶꓻ ꓙꓳ ꓢꓲ ꓢꓯꓸ ꓔꓬ ꓢꓴ ꓡꓯꓼ ꓫꓴ ꓟ ꓐꓰ ꓕꓲ ꓑ ꓫꓵꓻ ꓘꓶꓽ ꓔꓯ ꓢꓲ ꓦ ꓡꓱ ꓡ ꓢꓴ ꓟ ꓡꓯꓼ ꓫꓴ ꓟ ꓟꓽ ꓫꓱꓹ ꓧꓪ ꓟ ꓮ ꓡꓲ ꓖꓶ ꓬꓲ ꓔꓯ ꓕꓲ ꓜꓶꓻ ꓧꓪ ꓦ ꓥꓳ ꓢꓯ ꓮ ꓡꓲ ꓥ ꓟꓬ ꓘꓶꓸ ꓟꓽ ꓐꓯˍ ꓐꓯ ꓟꓲ ꓕꓲ ꓫꓵꓽ ꓡꓰ ꓕꓲ ꓫꓵꓽ ꓗꓪ ꓔ ꓩꓴ ꓡ ꓕ ꓐꓯ ꓐꓯ ꓖꓴ ꓟꓽ ꓓ ꓙꓳ ꓡ ꓥꓳ ꓡꓯ꓿ ꓖꓳ ꓡꓱ ꓥ ꓟꓲ ꓔꓲ ꓑ ꓠꓬ ꓑ ꓠꓬ ꓑꓳ ꓞꓰꓻ ꓡ ꓢꓲ ꓪꓽ ꓘꓴ ꓡꓯ ꓟ ꓕꓲ ꓑ ꓟꓽ ꓓ ꓪ꓿ ꓮ ꓡꓲ ꓥ ꓟꓲ ꓪꓴ-ꓢ ꓔꓯ ꓔꓲ ꓦ ꓡꓱˍ ꓥꓳ꓿ ꓮ ꓡꓲ ꓔ ꓖꓶ ꓔ ꓞꓲ ꓢꓯꓼ ꓟꓬ ꓠꓽ ꓟꓶˍ ꓥꓳ ꓡꓯ꓿ ꓖꓳ ꓡꓱ ꓥ ꓟꓲ ꓬꓲ ꓫꓵꓹ ꓙꓵꓽ ꓟ ꓟꓲꓽ ꓟ ꓮꓽ ꓘꓶꓹ ꓬꓰ ꓟꓽ ꓪ꓿ ꓳ ꓡꓱ ꓠꓬꓲ ꓣꓳ ꓠꓬ ꓠꓲꓹ ꓟ ꓕꓽ ꓙꓬ ꓡꓯꓼ ꓫꓵ ꓟꓲꓽ ꓙꓬ ꓙꓰ ꓛꓬꓻ ꓖꓴ ꓬꓲꓹ ꓥꓳꓽ ꓡꓰˍ ꓟ ꓗꓪ ꓓꓵꓽ ꓙ ꓒꓳꓹ ꓬꓲꓼ ꓡ꓿ ꓖꓳ ꓟ ꓠꓬ ꓪꓴ-ꓢ ꓦꓶꓻ ꓠꓲꓹ ꓐꓯ ꓟꓴ ꓗꓪ ꓐꓰ ꓡꓲ ꓖꓰ ꓚꓱꓹ ꓥ ꓪ ꓐꓰ ꓡꓲ ꓘꓶꓽ ꓕꓲ ꓗꓪ ꓥ꓿ ꓥꓪꓽ ꓘꓶꓽ ꓕꓲ ꓘꓶꓽ ꓗꓪ ꓥꓪꓽ ꓘꓶꓽ ꓕꓲ ꓘꓶꓽ ꓗꓪ ꓠꓬ ꓐꓯ ꓠꓲꓹ ꓫꓵˍ ꓟ ꓠꓬ ꓦꓲ-ꓡꓲ ꓗꓪ ꓡꓱꓼ ꓬꓲ ꓚꓰꓹ ꓪꓴꓸ 7 ꓕꓱ 7 ꓝꓲꓸ ꓗꓪ ꓡꓳꓸ ꓠꓬ ꓕꓯ ꓟꓲ ꓠꓯ ꓕꓱ ꓟ ꓔꓯ ꓟꓲ ꓠꓯ ꓗꓪ ꓬꓲꓻ ꓙꓬ ꓡꓰ ꓟꓶꓸ ꓩꓴ ꓡ ꓕꓯ ꓦꓲ-ꓡꓲ-ꓘꓴ ꓗꓪ ꓔꓬ ꓢꓴ ꓕꓲ ꓣꓳ ꓡꓰ ꓟꓽ ꓫꓵ꓿ ꓦꓲ-ꓡꓲ-ꓡꓱ ꓔꓬ ꓢꓴ ꓠꓬ ꓠꓬꓹ ꓤ ꓦꓯꓹ ꓤ ꓧꓪꓽ ꓤ ꓐꓬꓽ ꓤ ꓞꓳ ꓤ ꓮꓸ ꓫꓵ ꓐꓯˍ ꓟꓲ ꓦꓲ-ꓡꓲ-ꓘꓴ ꓗꓪ ꓡꓱꓼ ꓠꓬꓹ ꓢꓴ ꓟ ꓧꓪꓸ ꓧꓪ ꓢꓯꓸ ꓔꓬ ꓢꓲ ꓕꓲ ꓘꓳꓼ ꓕꓲ ꓦ ꓕꓲ ꓠꓬꓲ ꓛꓲ ꓡ ꓕꓯ ꓦꓲ-ꓡꓲ ꓗꓪ ꓐꓰ ꓓꓳ ꓡꓳ꓿ ꓕꓱ ꓡꓱ ꓗꓹ ꓐꓯ ꓠꓲꓹ ꓫꓵˍ ꓟ ꓥꓳ ꓐꓯ ꓥꓳ ꓐꓯ ꓠꓬ ꓕꓲ ꓗꓪ ꓬꓳ-ꓦ 10 ꓕꓱ 28 ꓝꓲꓸ ꓗꓪ ꓬꓳ-ꓦ 10 ꓕꓱ 28 ꓝꓲꓸ ꓥꓪ ꓡꓰ ꓵ ꓥꓳ꓿ ꓥꓪ ꓡꓰ ꓬꓲ ꓪꓽ ꓔꓯ ꓕꓲ ꓞꓲꓼ ꓕꓲ ꓑ ꓟ ꓢꓯꓼ ꓟꓬ ꓖꓶ ꓢꓲ ꓬꓲ ꓪꓽ ꓠꓬ ꓮ ꓕꓯˍ ꓟꓲ ꓟꓽ ꓟꓶꓽ ꓬꓰ ꓢꓲ ꓠꓬꓲ ꓮꓽ ꓟˍ ꓟꓲ ꓥꓪ ꓡꓯꓼ ꓒꓯꓹ ꓗꓪ ꓐꓰ ꓬꓲ ꓪꓽ ꓔꓯ ꓦꓵꓻ ꓔꓯꓹ ꓙꓰ ꓟꓽ ꓐ ꓡ꓿ ꓥꓪ ꓔꓯ ꓮ ꓣꓳ ꓖꓶ ꓡ ꓢꓴ ꓥꓪ ꓐꓹ ꓐ ꓠꓬ ꓮꓽ ꓙꓵ ꓟ ꓕꓯꓽ ꓢꓲ ꓪꓴꓽˍ ꓟ ꓥ ꓡꓳ꓿ ꓖꓳ ꓡꓱ ꓢꓲ ꓮꓽ ꓟˍ ꓟꓲ ꓐꓹ ꓐ ꓡꓯꓼ ꓒꓯꓹ ꓗꓪ ꓐꓰ ꓥꓪ ꓮ ꓣꓳ ꓔꓯ ꓦꓴ ꓔꓯꓹ ꓙꓰ ꓟꓽ ꓐ ꓡ ꓐꓯ ꓠꓲꓹ ꓫꓵˍ ꓟ ꓐꓹ ꓐ ꓡꓯꓼ ꓒꓯꓹ ꓗꓪ ꓥ ꓠꓬ ꓠꓴꓽ ꓪꓽ ꓦꓲ-ꓡꓲ-ꓘꓴ ꓗꓪ ꓡꓱꓼ ꓠꓬ ꓪꓴꓸ ꓔ ꓠꓬ ꓮ ꓡꓲ ꓥ ꓟꓲ ꓪꓴ-ꓢ ꓦꓶꓻ ꓠꓲꓹ ꓐꓯ ꓟꓴ ꓠꓬ ꓠꓴ ꓔꓯ ꓟꓽ ꓬꓯꓼ ꓡ ꓐꓯˍ ꓟ ꓬꓲ ꓟꓸ ꓟꓲꓽ ꓥ ꓡꓳ꓿ ꓐꓹ ꓐ ꓪꓴ-ꓢ ꓡꓯꓼ ꓒꓯꓹ ꓐꓰ ꓢꓲ ꓒꓽ ꓬꓰ-ꓢꓴ ꓡꓯꓼ ꓒꓯꓹ ꓗꓪ ꓕꓱ ꓡꓱ ꓔꓬ ꓥꓳ ꓐꓯ ꓠꓬ ꓢꓯꓼ ꓟꓬ ꓟ ꓮ ꓡꓲ ꓡꓰ ꓒꓲꓼ ꓟꓽ ꓓ꓿ ꓮ ꓡꓲ ꓥ ꓟꓲ ꓟꓽ ꓒꓲꓼ꓾ ꓮꓽ ꓟ ꓠꓲ ꓥ ꓟꓲ ꓢ-ꓓꓯ ꓠꓬ ꓪꓽ ꓠꓬ ꓥ ꓟꓲ ꓐꓹ ꓐ ꓡꓰ ꓕꓱ ꓡꓱ ꓔꓵꓹ ꓕꓲ ꓦ ꓓ ꓠꓽ ꓦꓴ ꓔꓯꓹ ꓬꓰ ꓟꓽ ꓐ ꓡ ꓐꓰ ꓬꓳ-ꓦ ꓕꓳ ꓶ 10 ꓕꓱ 28꓾ 29 ꓝꓲꓸ ꓗꓪ ꓐꓳ ꓔꓺꓳ꓿ ꓖꓳ ꓡꓱ ꓥ ꓟꓲ ꓐꓹ ꓐ ꓡꓯꓼ ꓒꓯꓹ ꓗꓪ ꓔꓬ ꓐꓯˍ ꓟ ꓔꓯ ꓐꓹ ꓐ ꓠꓲ ꓕꓱ ꓑꓹ ꓡꓰ ꓐꓯ ꓡ ꓥ ꓢꓷ꓾ ꓪꓴ-ꓢ ꓕꓳ ꓶ ꓡꓰ ꓙꓳˍ ꓥ ꓢꓷ꓾ ꓙꓰ ꓐꓯ ꓕꓽ ꓙꓰ ꓐꓯ ꓜꓽ ꓐꓯ ꓕꓽ ꓜꓽ ꓐꓯ ꓬꓲ ꓮ ꓡꓲ ꓐꓯ ꓔ ꓐꓯ ꓓꓴ ꓟ ꓬꓲ ꓡꓯꓼ ꓒꓯꓹ ꓗꓪ ꓔꓬ ꓠꓹ ꓟ ꓬꓲ ꓙꓵꓽ ꓗ ꓟ ꓠꓽ ꓠꓲ ꓢꓲꓽ ꓫꓬ ꓕꓳ ꓶ ꓕꓱ ꓟ ꓥꓳ꓿ ꓪꓴ-ꓢ ꓐꓯ ꓘꓶ ꓕꓱ ꓟ ꓗꓪ ꓙꓳˍ ꓟ ꓡꓰ ꓐꓰ ꓠꓴˍ ꓟꓲ ꓥꓪˍ ꓟꓲ ꓪꓴ-ꓢ ꓐꓯ ꓘꓶ ꓠꓲꓹ ꓟ ꓠꓯꓸꓼ ꓗꓪ ꓗꓷ ꓔ ꓞꓳ ꓙꓳ ꓔꓬ ꓕꓽ ꓪꓴ-ꓢ ꓡꓯꓼ ꓒꓯꓹ ꓕꓱ ꓡꓱ ꓔꓬ ꓠꓬ ꓥꓳ꓿ ꓮꓽ ꓟ ꓡꓰ ꓘꓶꓻ ꓡꓶꓽ ꓟꓽ ꓐ ꓡ꓿ ꓢ-ꓓꓯ ꓠꓬ ꓪꓽ ꓡꓰ ꓮꓽ ꓔꓳ ꓪꓽ ꓠꓬ ꓡꓰ ꓥꓳ꓿ ꓖꓳ ꓡꓱ ꓥ ꓟꓲ ꓐꓹ ꓐ ꓡꓯꓼ ꓒꓯꓹ ꓗꓪ ꓐꓰ ꓕꓲ ꓗꓪ ꓟꓽ ꓔꓬ ꓗꓸ ꓥ ꓡ ꓙꓳ ꓔꓷꓹ ꓞꓰꓻ ꓗꓽ ꓖꓬ ꓐꓯ ꓢꓲ ꓠꓲ ꓪꓴꓸ ꓑꓸ ꓔꓷꓹ ꓡꓰ ꓔꓷꓹ ꓔꓷꓹ ꓖꓬ ꓐꓯ ꓙꓳ ꓔꓷꓹ ꓥꓳ ꓐꓯ ꓠꓬ ꓢꓯꓼ ꓟꓬ ꓠꓬ ꓖꓳ ꓡꓱ ꓥꓳ꓿ ꓮꓳ ꓗꓪ ꓠꓬ ꓟꓽ ꓓ ꓪ꓿ ꓮꓽ ꓠꓱ ꓮꓸ ꓓꓯꓹ ꓐꓰ ꓲ ꓪꓽ ꓔꓯ ꓠꓬ ꓐꓹ ꓐ ꓡꓯꓼ ꓒꓯꓼ ꓗꓪ ꓔꓬ ꓝꓲˍ ꓙꓳ ꓢ ꓟ ꓬꓲ ꓓꓰꓽ ꓐꓱ ꓗꓪ ꓡꓳꓸ ꓡꓳꓸ ꓐꓯ ꓠꓲ ꓕꓱ ꓡꓰ ꓗꓹ ꓛꓲ ꓛꓲ ꓕꓱ ꓡꓰ ꓔꓬ ꓝꓲˍ ꓥ꓿ ꓖꓳ ꓢꓲ ꓠꓲ ꓬꓲ ꓐꓹ ꓐ ꓡꓰ ꓟꓸ ꓔ ꓟ ꓠꓬ ꓥ ꓜꓽꓳ꓿ ꓙꓽ ꓗꓴꓸ ꓠꓲꓹ ꓢꓲ ꓜꓲꓼ ꓐꓰ ꓢꓲ ꓠꓲꓹ ꓢꓲ ꓜꓲ ꓓꓴ ꓟ ꓠꓬ ꓕꓽ ꓜꓽ ꓥ꓿ ꓜꓽ ꓕꓲ ꓠꓬꓲ ꓟ ꓠꓬ ꓫꓵꓻ ꓡ ꓥ꓾ ꓙꓲ ꓙꓲ ꓚꓲꓸˍ ꓥ ꓐꓰ ꓮꓸ ꓓꓯ ꓬꓲ ꓪꓽ ꓔꓯ ꓟꓸ ꓦ ꓪ꓿ ꓮ ꓔꓯ ꓟꓲ ꓡꓲ ꓡꓲ ꓗ ꓡ ꓕꓽ ꓦ ꓐ ꓕꓲ ꓠꓬꓲ ꓟ ꓛꓲ ꓡꓳꓼ ꓡ ꓕꓽ ꓟꓽ ꓥ ꓥ ꓟꓽ ꓥ ꓩꓴ ꓟ ꓡ ꓗꓽ ꓡ ꓪ꓿ ꓩꓴ ꓟ ꓡ ꓢꓲ ꓠꓲ ꓕꓱ ꓡꓱ ꓢꓲ ꓜꓲ ꓟ ꓔꓯ ꓓꓯ ꓠꓬ ꓢꓲ ꓠꓲ ꓬꓲ ꓪꓽ ꓓꓰꓽ ꓗꓪ ꓠꓬꓹ꓾ ꓬꓲ ꓪꓽ ꓠꓬꓹ ꓟ ꓗꓪ ꓮ ꓡꓲ ꓐꓯˍ ꓪꓴ-ꓢ ꓠꓲ ꓔ ꓙꓵꓽ ꓕꓽ ꓜꓽ ꓐꓯ ꓜꓽ ꓐꓯ ꓕꓱ ꓡꓱ ꓕꓱ ꓡꓱ ꓮꓽ ꓔꓳ ꓔꓳ ꓚꓳ ꓥꓳ ꓦꓯꓸ ꓥꓳ ꓬꓲ ꓫꓵꓹ ꓙꓲꓽ ꓗꓪ ꓚꓳ ꓠ ꓠꓬꓲ ꓡ꓿ ꓮ ꓔꓯ ꓮꓸ ꓫꓵ ꓕꓽ ꓗꓹ ꓠꓯ ꓪꓴ-ꓢ ꓠꓽ ꓬꓲ ꓠꓲꓽ ꓟ ꓖꓳ ꓖꓳ ꓔꓳ ꓫꓬꓼ ꓠꓴ ꓟꓽ ꓢꓷꓸ ꓔ꓿ ꓬꓲ ꓮ ꓡꓲ ꓐꓰ ꓙꓽ ꓗꓴꓸ ꓠꓲꓹ ꓢꓷꓸ ꓠꓲꓹ ꓙꓳ ꓡ ꓓꓴ ꓟ ꓔꓯ ꓢꓷꓸ ꓟ ꓑꓶꓸ ꓓꓴ ꓙꓽ ꓗꓴꓸ ꓠꓲꓹ ꓢꓷꓸ ꓠꓲꓹ ꓙꓳ ꓡ ꓠꓹ ꓟ ꓢꓲ ꓜꓲ ꓓꓴ ꓟ ꓕꓽ ꓜꓽ ꓐꓱ ꓫꓬ ꓡꓯ꓿ ꓠꓴ ꓠ ꓠꓹ ꓗ ꓠꓬ ꓥꓳ ꓐꓯ ꓠꓬ ꓕꓯ ꓡꓰ ꓪꓴ-ꓢ ꓡꓰ ꓛꓲ ꓟꓽ ꓗ ꓡ꓿ ꓖꓳ ꓡꓱ ꓠꓬꓲ ꓠꓴ ꓠꓽ ꓕꓱ ꓟ ꓜꓽ ꓕꓽ ꓠꓽ ꓠꓲ ꓪꓽ ꓜꓲꓼ ꓢꓷꓸ ꓡ ꓠꓬ ꓢꓶꓽ ꓡꓰ ꓒꓴ ꓡ ꓮꓽ ꓙꓵ ꓓꓻ ꓒ ꓓꓽ ꓟ ꓒꓬꓱꓼ ꓡ ꓥꓳ ꓐꓰ ꓐꓯ ꓩꓴ ꓡ ꓪ꓿ ꓚꓬꓹ ꓠ ꓚꓬꓹ ꓟꓽ ꓠ ꓢꓪꓸ ꓡꓰ ꓜꓽ ꓬꓰ ꓗꓷ꓿ ꓬꓲ ꓜꓽ ꓖꓴ ꓔꓯ ꓟꓲ ꓖꓶ ꓜꓽ ꓗꓷ꓿ ꓮ ꓕꓽ ꓠꓬ ꓪꓴ-ꓢ ꓡꓰ ꓕꓱ ꓡꓱ ꓔꓵꓹ ꓕꓲ ꓦ ꓟ ꓗꓪ ꓐꓹ ꓐ ꓡꓯꓼ ꓚꓳ ꓘꓴꓽ ꓗꓪ ꓔꓬ ꓟ ꓗꓪ ꓐꓯ ꓘꓶꓽ ꓠ ꓠꓹ ꓕꓯ ꓐꓹ ꓐ ꓡꓯꓼ ꓒꓯꓼ ꓗꓪ ꓔꓬ ꓥꓳ ꓡꓯ꓿ ꓣꓳ ꓜꓽ ꓣꓳ ꓠꓱ ꓥ ꓟꓲ ꓮ ꓟ ꓮ ꓐ ꓡꓯꓼ ꓒꓯꓼ ꓗꓪ ꓔꓬ ꓕꓽ ꓔꓴ ꓐꓯ ꓠꓬ ꓔꓴ ꓡ ꓡꓳ꓾ ꓙꓰ ꓐꓯ ꓠꓬ ꓙꓰ ꓡ ꓡꓳ꓾ ꓕꓳ ꓶ ꓢꓳ ꓐꓯ ꓠꓬ ꓢꓳ ꓡ ꓡꓳ꓿ ꓟꓽ ꓢꓳ ꓢꓲ ꓗꓹ ꓓꓴ ꓓꓶꓽ ꓠ ꓔ ꓥꓳ ꓡꓯ꓿ ꓮ ꓐ ꓮ ꓟ ꓡꓯꓼ ꓒꓯꓹ ꓔꓬ ꓕꓯ ꓕꓱ ꓡꓱ ꓥꓳ꓿ ꓮ ꓐ ꓮ ꓟ ꓶꓼ ꓤ ꓗꓴꓸ ꓕꓽ ꓮ ꓐ ꓮ ꓟ ꓡꓯꓼ ꓒꓯꓹ ꓔꓬ ꓠꓬ ꓟꓽ ꓟꓶ꓿ ꓣꓳ ꓟ ꓡꓰ ꓐꓰ ꓪꓴ-ꓢ ꓡꓯꓼ ꓒꓯꓹ ꓔꓬ ꓕꓽ ꓠꓽ ꓮ ꓡꓲ ꓐꓯ ꓥ ꓟꓲ ꓐꓹ ꓐ ꓠꓲꓹ ꓡꓶꓽ ꓕꓱ ꓟ ꓔꓯ ꓛꓳꓹ ꓕꓯ ꓪꓴ-ꓢ ꓡꓯꓼ ꓒꓯꓹ ꓔꓬ ꓢꓴ ꓥꓳ꓿ ꓟ-ꓕꓲ 7 ꓕꓱ 21 ꓝꓲꓸ ꓗꓪ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓡꓰ ꓪꓴ-ꓢ ꓗꓴꓷꓼ ꓗꓪ ꓓꓵꓽ ꓡꓰ ꓓꓻ ꓥ꓿ ꓖꓳ ꓠꓬ ꓐꓹ ꓐ ꓡꓯꓼ ꓒꓯꓹ ꓗꓪ ꓔꓬ ꓕꓯ ꓟꓴꓽ ꓖꓪ ꓕꓳ ꓶ 91 ꓕꓱ 7 ꓝꓲꓸ ꓗꓪ ꓡꓯꓼ ꓘꓳ ꓕꓲ ꓔꓴ ꓓꓳ ꓡꓰ ꓥ ꓟꓲ ꓡꓯꓼ ꓶꓸ ꓕꓲ ꓟꓶꓽ ꓓꓳ ꓡꓰ ꓥ ꓟꓲ ꓥꓪ ꓡꓯꓼ ꓒꓯꓹ ꓗꓪ ꓔꓬ ꓢꓴ ꓔꓯ ꓠꓽ ꓥꓪ ꓠꓲ ꓔꓵꓹ ꓦ ꓓꓴ ꓥꓳ꓿ ꓮ ꓡꓲ ꓡꓰ ꓟꓽ ꓗꓷ ꓡꓰ ꓞꓲ ꓕꓱ ꓡꓱ ꓐꓯꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓐꓹ ꓐ ꓪꓴ-ꓢ ꓦꓶꓻ ꓠꓲꓹ ꓛꓬꓼ ꓟꓵꓽ ꓮꓸ ꓔꓳꓸ ꓐꓯ ꓟꓴ ꓗꓪ ꓐꓰ ꓡꓲ ꓖꓰ ꓚꓱꓹ ꓕꓱ ꓟ ꓠꓬ ꓠꓬꓲꓸ ꓟꓲ ꓣꓳ ꓙꓻ ꓡꓯꓽ ꓘꓳ ꓗꓷ ꓟ ꓥꓪ ꓘꓶꓻ ꓓꓴ ꓔꓲꓸ ꓡꓰ ꓗꓪ ꓮꓸ ꓠꓽ ꓠꓬ ꓒꓲꓼ ꓗꓷ ꓗꓸ ꓠꓯꓸ ꓡꓶꓽ ꓙ ꓢꓰꓽ ꓡꓳ꓿ ꓣꓳ ꓠꓬ ꓮꓸ ꓠꓽ ꓣꓱꓽ ꓟꓽ ꓥ꓿ ꓗꓸ ꓠꓯꓸ ꓢꓲ ꓗꓪ ꓟ ꓔꓯ ꓕꓽ ꓚꓱꓹ ꓬꓲꓼ ꓙꓰ ꓟꓲꓹ ꓙꓬ ꓙꓰ ꓕꓽ ꓠꓽ ꓮ ꓡꓲ ꓗꓽ ꓡꓲ ꓗꓽ ꓢꓳ ꓠꓬ ꓮ ꓡꓲ ꓐꓯ ꓡꓰ ꓐꓯ ꓟꓲꓹ ꓙꓬ ꓑꓵ ꓗꓽ ꓘꓶꓽ ꓔꓯ ꓕꓽ ꓠ ꓠꓹ ꓞꓳ ꓐꓴ ꓕꓽ ꓬꓰ ꓟꓶ ꓠꓯꓼ ꓠꓯꓼ ꓚꓳ ꓟꓶ ꓘꓶꓽ ꓓꓶꓽ ꓬꓰˍ ꓥ ꓟꓲ ꓥꓪ ꓠꓴꓽ ꓬꓰ ꓙꓲꓽ ꓙꓳˍ ꓟ ꓡꓰ ꓥꓳ ꓐꓰ ꓣꓱꓸ ꓕꓱ ꓚꓵꓸ ꓔ ꓢꓲ ꓠꓲ ꓢꓯꓼ ꓕꓵꓼ ꓢꓯꓼ ꓩꓴ ꓙꓰ ꓡꓯ꓿ ꓝꓮꓲ ꓠꓬ ꓪꓴ-ꓢ ꓟꓲꓽ ꓙꓬ ꓗꓪ ꓫꓱꓽ ꓡꓱꓸꓼ ꓡ ꓕꓽ ꓕꓳꓼ ꓙꓳ ꓡ ꓕꓽ ꓓꓵꓽ ꓙ ꓒꓳꓹ ꓬꓲꓼ ꓡ ꓠꓲꓹ ꓟ ꓡꓶꓸ ꓮꓳ ꓟ ꓮ ꓕꓯ ꓠꓬ ꓪꓴ-ꓢ ꓬꓲ ꓡꓯꓼ ꓒꓯꓹ ꓠꓯꓸꓼ ꓗꓪ ꓕꓱ ꓡꓱ ꓔꓬ ꓟ ꓗꓪ ꓐꓰ ꓢꓲˍ ꓡꓰ ꓛꓬꓽ ꓟꓵˍ ꓔꓳꓸ ꓗꓪ ꓐꓰ ꓡꓲꓹ ꓖꓶ ꓓ꓾ ꓪꓴ-ꓢ ꓦꓶꓻ ꓠꓲꓹ ꓗꓪ ꓐꓰ ꓡꓲꓹ ꓖꓶ ꓓꓽ ꓟ ꓠꓬ ꓕꓱ ꓟꓬ ꓚꓱꓹ ꓥ ꓢꓲ ꓠꓲ ꓕꓲ ꓫꓵꓽ ꓡꓰ ꓕꓲ ꓫꓵꓽ ꓗꓪ ꓠꓴ ꓪꓽ ꓥ ꓟꓲ ꓬꓲ ꓜꓶ ꓐꓰ ꓚꓵꓸ ꓔ ꓢꓲ ꓠꓲ ꓣꓳ ꓚꓵꓸ ꓔ ꓕꓽ ꓣꓳ ꓖꓶ ꓛꓳ ꓣꓳ ꓟꓽ ꓛꓳ ꓠꓯ ꓢꓳꓽ ꓔꓯ ꓕꓽ ꓟ ꓟꓸ ꓟꓸ ꓖꓶ ꓠꓴ ꓔꓯ ꓔꓲ ꓔꓲ ꓕꓲ ꓡ ꓓꓴ ꓒꓲ ꓠꓴ ꓠꓬꓲ ꓢꓷꓸ ꓠꓽ ꓟꓲ ꓫꓵ ꓟꓬꓱ ꓟꓸ ꓙꓳ ꓡꓯ ꓕꓲ ꓐꓯ ꓡ꓿ ꓖꓳ ꓡꓱ ꓥ ꓟ ꓑꓶꓸ ꓓꓴ ꓣꓳ ꓟꓲ ꓛꓳ ꓠ ꓔ ꓞꓳ ꓐꓱ ꓕꓲ ꓐꓱ ꓔꓲ ꓐꓯ ꓥꓳ ꓐꓯ ꓠꓬ ꓠꓴ ꓖꓶ ꓔꓲ ꓟ ꓪꓴꓸ ꓓꓽ ꓢꓴ ꓢꓴ ꓔꓯ ꓐꓯ ꓪ꓿ ꓪꓴꓸ ꓓꓽ ꓠꓽ ꓠꓲ ꓥꓳ ꓕꓱ ꓟ ꓠꓽ ꓐꓯ ꓘꓶ ꓟ ꓜꓳꓽˍ ꓥ ꓒꓵꓽ ꓠ ꓔ ꓥ ꓬꓲ ꓡꓲ ꓬꓲ ꓫꓵꓽ ꓥ ꓕꓱ ꓐꓯ ꓡ ꓥꓳ꓿ ꓬꓰ-ꓢꓴ ꓠꓲ ꓥ ꓟꓲ ꓠꓴ ꓠꓬ ꓢꓶꓽ ꓗꓪ ꓢꓲꓹ ꓓꓵꓽ ꓟ ꓗꓸ ꓡꓰ ꓓꓻ ꓠꓲ ꓑꓶꓸ ꓛꓲ ꓟ ꓗꓴꓷꓼ ꓖꓶ ꓠꓲ ꓐꓯ ꓟ ꓠꓽ ꓠꓲ ꓐꓯ ꓟꓽ ꓒꓲꓼ ꓐꓯˍ ꓡꓯ꓿ ꓪꓴꓸ ꓠꓬꓲ ꓣꓳ ꓥ ꓟꓲ ꓟꓸ ꓟꓲ ꓕꓱ ꓡꓱ ꓠ ꓠꓹ ꓔ ꓟ ꓠꓬ ꓒꓲꓼ ꓣꓳ ꓛꓳ ꓓꓴ ꓣꓳ ꓛꓳ ꓮꓸ ꓓꓽ ꓣꓳ ꓤ ꓣꓳ ꓠꓱ ꓔꓯ ꓮꓸ ꓟꓬꓹ ꓐꓲ ꓐꓴ ꓔꓯ ꓡꓲ ꓑꓸ ꓐꓴ ꓔꓯ ꓕꓱ ꓡꓱ ꓟꓸ ꓖꓶ ꓓꓴ ꓕꓳ ꓟ ꓠꓬ ꓕꓲ ꓚ ꓗꓸ ꓠꓯꓸ ꓕꓲ ꓚ ꓮꓽ ꓑꓴ ꓮꓸ ꓒꓵꓽ ꓛꓬ ꓛꓱ ꓖꓶˍ ꓟ ꓡꓰ ꓐꓰ ꓪꓴ-ꓢ ꓶꓼ ꓓꓳ ꓫꓱꓹ ꓓꓳ ꓠꓬ ꓕꓱ ꓡꓱ ꓛꓱ ꓠ ꓔ ꓓꓴ ꓟ ꓥ ꓪ ꓐꓯ ꓢꓲ ꓠꓲ ꓢꓯꓼ ꓖꓶ ꓡꓯꓽ ꓘꓳ ꓗꓷ ꓟ ꓟꓸ ꓟꓲ ꓠꓬ ꓕꓱ ꓗꓪ ꓛꓲ ꓥ ꓪ꓿ ꓟꓸ ꓟꓲ ꓟꓽ ꓟꓲ ꓡꓰ ꓠꓹ ꓟ ꓐꓱ ꓕꓱ ꓗꓪ ꓚꓳꓸ ꓔꓲ ꓪꓽ ꓘꓴ ꓩꓴ ꓡ ꓥꓳ꓿ ꓐꓯ ꓘꓶꓽ ꓬꓲ ꓢꓲ ꓒꓽ ꓠꓴ ꓔꓯ ꓫꓸ ꓟ ꓐꓯ ꓖꓴ ꓟꓽ ꓓ ꓪꓴ-ꓢ ꓦꓶꓻ ꓠꓲꓹ ꓠꓬ ꓛꓬꓼ ꓟꓵˍ ꓔꓳꓸ ꓥ ꓢꓲ ꓕꓲ ꓞꓲꓼ ꓕꓲ ꓑ ꓐꓬ ꓔꓬ ꓟ ꓫꓸ ꓙꓵ ꓡꓳꓹ ꓬꓲ ꓓꓴ ꓟꓽ ꓙꓳˍ ꓟ ꓥꓳ꓿ ꓖꓳ ꓗꓪ ꓐꓰ ꓓꓳ ꓡ ꓒꓲꓼ ꓡꓲ ꓙꓰ ꓚꓱꓹ ꓠꓴ ꓦꓶꓻ ꓠꓲꓹ ꓗꓪ ꓟꓽ ꓓꓵꓽ ꓚꓱꓹ ꓟ ꓠꓬ ꓕꓱ ꓕꓲ ꓑꓹ ꓗꓪ ꓥꓪ ꓠꓴꓽ ꓥꓪꓽ ꓚꓱꓹ ꓙꓻ ꓡꓯꓽ ꓘꓳ ꓗꓷ ꓪ꓿ ꓮ ꓡꓲ ꓕꓲ ꓣꓳ ꓥ ꓟꓲ ꓥꓶˍ ꓟ ꓐꓯ ꓟꓴ ꓠꓯꓸꓼ ꓗꓪ ꓟꓽ ꓓꓵꓽ ꓡꓰ ꓠꓹ ꓟ ꓧꓪꓸ ꓛꓲ ꓙꓽ ꓖꓶ ꓢꓲ ꓠꓲ ꓠꓲꓹ ꓡꓶꓸ ꓢꓶꓽ ꓡꓶꓸ ꓢꓲ ꓟꓲꓽ ꓙꓬ ꓙꓰ ꓐ ꓡ ꓝꓲ ꓐꓹ ꓐꓽꓳ ꓠꓴ ꓔꓯ ꓫꓸ ꓟ ꓐꓯ ꓖꓴ ꓟꓽ ꓓ꓿ ꓐꓯ ꓘꓶꓽ ꓔꓯ ꓠꓴ ꓢꓲꓽ ꓫꓬ ꓟ ꓦ ꓡꓰ ꓠꓲꓹ ꓟ ꓠꓯꓸꓼ ꓗꓪ ꓔꓳꓹ ꓠꓷꓼ ꓖꓶ ꓖꓳ ꓡꓱ ꓢꓲ ꓟꓲ ꓡꓲꓽˍ ꓥ ꓟꓲ ꓮꓽ ꓟꓲ ꓫꓵꓻ ꓟꓲ ꓪꓴ-ꓢ ꓐꓯ ꓘꓶꓽ ꓕꓱ ꓡꓱ ꓐꓯ ꓗꓪ ꓛꓲꓽˍ ꓥ ꓐꓲ ꓓꓵꓽ ꓙꓽ ꓛꓲ ꓡ ꓝꓲ ꓠꓲꓹ ꓡꓶꓸ ꓢꓶꓽ ꓡꓶꓸ ꓢꓲ ꓚꓵ ꓚꓵ ꓟ ꓠꓴ ꓮꓸ ꓐꓲ ꓮꓸ ꓟꓲꓽ ꓐꓴ ꓒꓬꓱꓼ ꓡ ꓠꓹ ꓟ ꓠꓴ ꓟꓲꓽ ꓠꓬ ꓠꓴ ꓠꓲꓹ ꓬꓰ ꓙ ꓡꓯ꓿ ꓠꓴ ꓔꓯ ꓫꓸ ꓟꓴ ꓐꓯ ꓘꓶꓽ ꓬꓲ ꓢꓲ ꓒꓽ ꓦ ꓗꓪ ꓜꓽ ꓫꓵꓸ ꓕꓱ ꓟ ꓪꓴꓽ ꓡ ꓟꓴ ꓡ ꓝꓲ ꓪꓴꓽ ꓡ ꓢꓲ ꓡ ꓢꓲ ꓬꓲ ꓢꓶꓽ ꓓꓱꓽˍ ꓟ ꓡꓯꓼ ꓗꓸ ꓡꓰ ꓐꓰ ꓦ ꓗꓪ ꓜꓶꓻ ꓟꓴ ꓡ ꓢꓴ ꓠꓴ ꓮꓸ ꓐꓲ ꓮꓸ ꓟꓲꓽ ꓐꓴ ꓒꓬꓱꓼ ꓡ ꓠꓹ ꓟ ꓬꓲꓻ ꓙ ꓡꓯ ꓐꓰ ꓟꓸ ꓟꓲ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿